ꓬꓰ-ꓢꓴ ꓙꓲ-ꓢꓴ ꓣꓳ ꓐꓱ ꓶ ꓫꓵꓻ ꓙ ꓗꓷ ꓟ ꓗꓪ ꓐꓰ ꓣꓳ ꓠꓬ ꓫꓴꓹ ꓣꓴˍ ꓟ ꓟꓶ ꓡꓰꓳ꓿ ꓖꓳ ꓡꓱ ꓠꓬꓲ ꓣꓳ-ꓟ ꯊꓳ ꓶ 8 ꓕꓱ 1 ꓝꓲꓸ ꓗꓪ ꓐꓯˍ ꓟ ꓠꓬ ꓙꓲ-ꓢꓴ ꓠꓯꓸꓼ ꓗꓪ ꓔꓬ ꓢꓴ ꓔꓯ ꓠꓬ ꓝꓴꓲ ꓐꓯ ꓞꓷꓹ ꓓꓴ ꓟꓽ ꓙꓳ ꓕꓱ ꓡꓱ ꓐꓯˍ ꓥ꓿ ꓝꓴꓲ ꓐꓯ ꓞꓷꓹ ꓓꓴ ꓟꓽ ꓙꓳ ꓐꓷˍ ꓠꓬ ꓠꓬꓲꓸ ꓠꓬꓲ ꓣꓳ ꓫꓴꓹ ꓣꓴˍ ꓟ ꓣꓱꓽ ꓛꓰ ꓟꓶ ꓡꓰˍ ꓟ ꓙꓲ ꓖꓴ ꓔꓯ ꓟꓳꓸ ꓐꓯ ꓡꓰˍ ꓥ꓿ ꓬꓰ-ꓢꓴ ꓫꓵꓻ ꓙ ꓟ ꓑꓶꓸ ꓓꓴ ꓫꓴꓹ ꓣꓴˍ ꓟ ꓣꓱꓽ ꓛꓰ ꓟꓶ ꓡꓰ ꓟ ꓙꓲ ꓖꓴ ꓥ꓿ ꓫꓴꓹ ꓣꓴˍ ꓟ ꓟꓶ ꓡꓰ ꓟ ꓗꓪ ꓐꓰ ꓬꓲ ꓙꓲ ꓖꓴ ꓮ ꓡꓲ ꓮ ꓡꓲ ꓫꓵꓽ ꓘꓳ ꓣꓴ ꓟꓶˍ ꓐꓯˍ ꓟ ꓔꓯ ꓟꓳꓸ ꓥ꓿ ꓬꓲ ꓪꓴꓸ ꓕꓲ ꓫꓵꓽ ꓥ꓿ ꓣꓳ ꓬꓰ-ꓢꓴ ꓗꓪ ꓐꓰ ꓫꓴꓹ ꓣꓴˍ ꓟ ꓟꓶ ꓡꓰ ꓟ ꓬꓲ ꓙꓲ ꓖꓴ ꓬꓲ ꓪꓴꓸ ꓕꓲ ꓫꓵꓽ ꓠꓬ ꓙꓲ-ꓢꓴ ꓐꓰ ꓝꓴꓲ ꓡꓰꓳ ꓕꓱ ꓡꓱ ꓐꓯˍ ꓥ꓿ ꓝꓴꓲ ꓡꓰꓳ ꓐꓯ ꓕꓯꓽ ꓢꓷꓸˍ ꓥ꓿ ꓧꓶꓸ ꓕꓯ ꓣꓳ ꓠꓬ ꓬꓰ-ꓢꓴ ꓔꓯ ꓪꓴ-ꓢ ꓔꓯ ꓐꓰ ꓧꓹ ꓙꓰ ꓢꓴ ꓶꓼ ꓤ ꓗꓷꓹ ꓞꓹ ꓢꓴ ꓮ ꓟꓶ ꓠꓬ ꓬꓰ-ꓢꓴ ꓔꓯ ꓝꓴꓲ ꓡꓰꓳ ꓕꓱ ꓡꓱ ꓐꓯˍ ꓥ꓿ ꓮ ꓡꓲ ꓐꓰ ꓝꓴꓲ ꓡꓰ ꓫꓵꓽ ꓔꓯ ꓐꓯˍ꓾ ꓬꓰ-ꓢꓴ ꓔꓯ ꓝꓴꓲ ꓡꓰ ꓟ ꓮ ꓡꓲ ꓝꓴꓲ ꓡꓰ꓾ ꓙꓲ-ꓢꓴ ꓮ ꓡꓲ ꓔꓪ ꓔꓬ꓾ ꓣꓳ ꓠꓯꓸꓼ ꓗꓪ ꓠꓲꓹ ꓟ ꓗꓪ ꓐꓯ ꓡꓰ ꓓꓻ ꓥꓳ꓿ ꓣꓳ ꓠꓯꓸꓼ ꓗꓪ ꓔꓬ꓾ ꓣꓳ ꓠꓯꓸꓼ ꓗꓪ ꓔꓬ ꓟ ꓕꓱ ꓟ ꓠꓬ ꓙꓲ-ꓢꓴ ꓔꓯ ꓝꓴꓲ ꓡꓰꓳ ꓐꓯ ꓫꓵꓽ ꓥ ꓥ꓿ ꓬꓳ-ꓦ ꓡꓱ ꓢꓲ ꓬꓰ-ꓢꓴ ꓡꓰ ꓫꓴꓹ ꓬꓰ ꓟ ꓟꓶ ꓡꓰ ꓬꓰ-ꓢꓴ ꓔꓯ ꓙꓵꓻ ꓗꓷ ꓕꓯ ꓠꓬ ꓬꓰ-ꓢꓴ ꓠꓬ ꓣꓳ ꓠꓯꓸꓼ ꓗꓪ ꓔꓬ ꓡ ꓥ ꓥ꓿ ꓬꓳ-ꓦ 14 ꓕꓱ 20 ꓝꓲꓸ ꓗꓪ ꓬꓰ-ꓢꓴ ꓣꓳ ꓠꓯꓸꓼ ꓗꓪ ꓔꓬ ꓠꓴ ꓥ꓿ ꓫꓴꓹ ꓣꓴ ꓟꓶ ꓢꓴ ꓠꓯꓸꓼ ꓗꓪ ꓬꓰ-ꓢꓴ ꓔꓬ ꓥ ꓕꓲ ꓐꓯ ꓫꓵꓽ ꓥ꓿ ꓫꓴꓹ ꓣꓴ ꓟꓶ ꓢꓴ ꓠꓯꓸꓼ ꓗꓪ ꓬꓰ-ꓢꓴ ꓔꓬ ꓐꓷˍ ꓠꓬ ꓣꓳ ꓠꓬ ꓬꓰ-ꓢꓴ ꓔꓯ ꓝꓴꓲ ꓡꓰꓳ꓿ ꓝꓴꓲ ꓡꓰ ꓟ ꓑꓶꓸ ꓓꓴ ꓬꓲ ꓠꓬ ꓣꓳ ꓠꓯꓸꓼ ꓗꓪ ꓔꓬ ꓥ꓾ ꓣꓳ ꓟꓲ ꓬꓲ ꓠꓯꓸꓼ ꓗꓪ ꓔꓬ ꓥ ꓐꓯ ꓫꓵꓽ ꓥ꓿ ꓗꓳ-ꓡꓳ-ꓫꓲ 1 ꓕꓱ 27 ꓗꓪ ꓟꓲ ꓖꓳ ꓡꓱ ꓐꓯ ꓔ ꓥꓳ ꓥ꓿ ꓫꓴꓹ ꓣꓴ ꓟꓶ ꓡꓰ ꓢꓴ ꓮ ꓡꓲ ꓗꓪ ꓔꓬ꓾ ꓙꓲ-ꓢꓴ ꓣꓳ ꓠꓯꓸꓼ ꓗꓪ ꓔꓬ ꓠꓬ ꓠꓬꓲꓸ ꓠꓬꓲ ꓣꓳ ꓫꓴꓹ ꓟꓶ ꓡꓰ ꓢꓴ ꓡꓰ ꓙꓲ-ꓢꓴ ꓫꓴꓹ ꓣꓴ ꓟꓶ ꓢꓴ ꓮ ꓡꓲ ꓔꓪ ꓔꓬ꓾ ꓫꓴꓹ ꓣꓴ ꓟꓶ ꓢꓴ ꓙꓲ-ꓢꓴ ꓠꓯꓸꓼ ꓗꓪ ꓔꓬ ꓥ꓿ ꓙꓲ-ꓢꓴ ꓠꓯꓸꓼ ꓗꓪ ꓔꓬ ꓡꓳ꓿ ꓮ ꓕꓯ ꓣꓳ ꓠꓬ ꓙꓲ-ꓢꓴ ꓠꓯꓸꓼ ꓗꓪ ꓔꓬ꓾ ꓙꓲ-ꓢꓴ ꓠꓬ ꓣꓳ ꓠꓯꓸꓼ ꓗꓪ ꓔꓬ ꓐꓯ ꓫꓵꓽ ꓥ꓿ ꓕꓱ ꓟ ꓝꓴꓲ ꓡꓰꓳ ꓐꓯ ꓫꓵꓽ ꓥ꓿ ꓫꓴꓹ ꓣꓴ ꓟꓶ ꓢꓴ ꓠꓬ ꓙꓲ-ꓢꓴ ꓠꓯꓸꓼ ꓗꓪ ꓔꓬ ꓡꓳ ꓐꓰ ꓬꓳ-ꓦ 14 ꓕꓱ 20 ꓝꓲꓸ ꓗꓪ ꓕꓱ ꓡꓱ ꓐꓯ ꓔ ꓥ꓿ ꓙꓲ-ꓢꓴ ꓠꓬ ꓣꓳ ꓠꓯꓸꓼ ꓗꓪ ꓔꓬ꓾ ꓣꓳ ꓠꓬ ꓙꓲ-ꓢꓴ ꓠꓯꓸꓼ ꓗꓪ ꓔꓬ ꓐꓯˍ ꓟ ꓥ꓿ ꓒꓲ-ꓡꓲ-ꓒꓲ 3 ꓕꓱ 9 ꓝꓲꓸ ꓗꓪˍ ꓟꓲ ꓐꓯ ꓔ꓿ ꓖꓳ ꓡꓱ ꓠꓬ ꓫꓴꓹ ꓣꓳ ꓟꓶ ꓢꓴ ꓕꓲ ꓣꓳ ꓬꓰ-ꓢꓴ ꓔꓯ ꓝꓱꓺ ꓡꓰˍ ꓟ ꓑꓶꓸ ꓓꓴ ꓬꓰ-ꓢꓴ ꓠꓯꓸꓼ ꓗꓪ ꓔꓬ ꓠꓬ ꓣꓳ ꓬꓰ-ꓢꓴ ꓠꓯꓸꓼ ꓗꓪ ꓔꓬ ꓕꓯ ꓬꓰ-ꓢꓴ ꓔꓯ ꓝꓱꓺ ꓡꓰ ꓕꓯ ꓮꓽ ꓟ ꓐꓰ ꓝꓱꓺ ꓡꓰˍ꓿ ꓠꓱꓸ ꓐꓯꓼ ꓮꓽ ꓟ ꓐꓰ ꓝꓱꓺ ꓡꓰˍ꓿ ꓐꓹ ꓐ ꓮ ꓐꓲ ꓢꓲꓽ ꓫꓬ ꓟ ꓦ ꓢ ꓣꓳ ꓕꓲ ꓗꓳꓹ ꓓꓵꓽ ꓟ ꓪꓴ-ꓢ ꓔꓯ ꓝꓱꓺ ꓡꓰˍ ꓥ ꓥ꓿ ꓣꓳ ꓟ 8 ꓕꓱ 9 ꓝꓲꓸ ꓗꓪ ꓐꓰ 11 ꓝꓲꓸ ꓗꓪ ꓥ꓿ ꓖꓳ ꓡꓱ ꓠꓬꓲ ꓙꓲ-ꓢꓴ ꓐꓰ ꓝꓱꓺ ꓡꓰˍ ꓟ ꓠꓬ ꓐꓹ ꓐ ꓮ ꓐꓲ ꓢꓲꓽ ꓫꓬ ꓟ ꓦ ꓐꓰ ꓝꓱꓺ ꓡꓰˍ ꓟ ꓥ꓿ ꓢ ꓣꓳ ꓕꓲ ꓗꓳꓹ ꓓꓵꓽ ꓟ ꓪꓴ-ꓢ ꓐꓰ ꓝꓱꓺ ꓡꓰꓳ꓿ ꓕꓱ ꓡꓱ ꓐꓯ ꓫꓵꓽ ꓥ꓿ ꓬꓳ-ꓦ 15 ꓕꓱ 1 ꓝꓲꓸ ꓗꓪ ꓐꓰ 6 ꓝꓲꓸ ꓗꓪ ꓐꓯ ꓕꓯ ꓙꓲ-ꓢꓴ ꓔꓯ ꓝꓱꓺ ꓡꓰ ꓟ ꓗꓪ ꓐꓰ ꓣꓳ ꓠꓯꓸꓼ ꓗꓪ ꓮꓸ ꓫꓵ ꓟꓶ ꓡꓰˍ꓿ ꓢꓯꓼ ꓟꓬ ꓑꓯꓹ ꓟꓶˍ ꓓꓴ ꓥ꓿ ꓐꓹ ꓐ ꓮ ꓐꓲ ꓢꓲꓽ ꓫꓬ ꓟ ꓦ ꓣꓳ ꓠꓯꓸꓼ ꓗꓪ ꓔꓬ ꓡ ꓕꓯ ꓣꓳ ꓠꓬ ꓢꓯꓼ ꓟꓬ ꓑꓯꓹ ꓟꓶ ꓡꓰꓳ ꓥ꓿ ꓢꓯꓼ ꓟꓬ ꓑꓯꓹ ꓟꓶ ꓢꓴ ꓒꓬꓱꓼ ꓡꓳ꓿ ꓮꓽ ꓟ ꓔꓯ ꓝꓸ ꓞꓹ ꓥ꓿ ꓖꓳ ꓡꓱ ꓥ ꓠꓬ ꓙꓲ-ꓢꓴ ꓔꓯ ꓝꓸ ꓞꓹ ꓥ ꓥ꓿ ꓢꓯꓼ ꓟꓬ ꓬꓲ ꓚꓰ ꓢꓯꓼ ꓟꓬ ꓢꓲ ꓒꓽ ꓙꓲ-ꓢꓴ ꓔꓯ ꓝꓸ ꓔ ꓥ ꓥ꓿ ꓬꓰ-ꓢꓴ ꓠꓯꓸꓼ ꓗꓪ ꓣꓳ ꓔꓬ ꓕꓯ ꓣꓳ ꓠꓬ ꓬꓰ-ꓢꓴ ꓠꓯꓸꓼ ꓗꓪ ꓔꓬ ꓕꓯ ꓣꓳ ꓠꓬ ꓢꓯꓼ ꓟꓬ ꓢꓲ ꓒꓽ ꓔꓯ ꓝꓸ ꓡꓰ ꓟ ꓑꓶꓸ ꓓꓴ ꓢꓯꓼ ꓟꓬ ꓑꓯꓹ ꓟꓶ ꓡꓰꓳ ꓐꓯ ꓫꓵꓽ ꓥ꓿ ꓖꓳ ꓡꓱ ꓠꓬꓲ ꓠꓬꓲꓸ ꓠꓬꓲ ꓣꓳ ꓟꓶˍ ꓟ ꓣꓳ ꓙꓳˍ ꓟ ꓢꓯꓼ ꓟꓬ ꓠꓬ ꓣꓳ ꓔꓯꓸ ꓟ ꓟꓽ ꓥ ꓥ꓿ ꓙꓲ-ꓢꓴ ꓔꓯꓸ ꓟ ꓞꓱ ꓡꓱ ꓜꓲ ꓔꓯ ꓟꓽ ꓔꓯꓸ ꓦ꓿ ꓞꓱ ꓡꓱ ꓜꓲ ꓔꓯ ꓔꓯꓹ ꓦ ꓔꓯ ꓞꓱ ꓡꓱ ꓚ ꓬꓲ ꓢꓶꓽ ꓟꓽ ꓓꓱꓼ ꓠꓬ ꓡꓰ ꓬꓰ ꓐꓯˍ ꓓꓶ ꓩꓴ ꓙꓳ꓿ ꓓꓶ ꓩꓴ ꓕꓯ ꓬꓲ ꓢꓯꓼ ꓟꓬ ꓙꓳ ꓟꓽ ꓙꓳ꓿ ꓟꓽ ꓙꓳ ꓡꓰꓳ꓿ ꓬꓲ ꓙꓳ ꓙꓳ ꓡꓰ ꓔꓳ ꓛꓳ ꓩꓴ ꓥꓳ ꓣꓳ ꓥ꓿ ꓮ ꓡꓲ ꓐꓯ ꓠꓬ ꓣꓳ ꓙꓳˍ ꓟ ꓢꓯꓼ ꓟꓬ ꓠꓬ ꓬꓰ-ꓢꓴ ꓔꓯ ꓝꓸ ꓔ ꓫꓵꓽ ꓥ ꓥ꓿ ꓬꓰ-ꓢꓴ ꓔꓯ ꓬꓰ-ꓢꓴ ꓗꓪ ꓐꓰ ꓑꓯꓹ ꓗꓷ ꓔ ꓫꓵꓽ꓿ ꓖꓳ ꓡꓱ ꓠꓬꓲ ꓣꓳ ꓬꓲ ꓠꓯꓸꓼ ꓗꓪ ꓔꓬ ꓕꓯ ꓠꓬ ꓢꓯꓼ ꓟꓬ ꓣꓳ ꓔꓯ ꓙꓳˍ ꓫꓵꓽ꓿ ꓬꓲ ꓠꓯꓸꓼ ꓗꓪ ꓐꓰ ꓓꓳ ꓙꓰ ꓐꓷˍ ꓠꓬ ꓓꓶ ꓩꓴ ꓫꓵꓽ ꓔꓯ ꓬꓲ ꓙꓳ ꓙꓳ ꓡꓳ꓿ ꓬꓲ ꓙꓳ ꓙꓳ ꓡꓳ ꓠꓬ ꓔꓳ ꓛꓳ ꓓꓴ ꓓꓰꓽ ꓥꓳ꓿ ꓮ ꓕꓱ ꓟ ꓑꓶꓸ ꓓꓴ ꓣꓳ ꓠꓬ ꓬꓰ-ꓢꓴ ꓠꓯꓸꓼ ꓗꓪ ꓔꓬ ꓠ ꓗꓹ꓿ ꓬꓰ-ꓢꓴˍ ꓟꓲ ꓣꓳ ꓠꓯꓸꓼ ꓗꓪ ꓔꓬ꓿ ꓖꓳ ꓡꓱ ꓠꓬ ꓣꓳ ꓠꓬ ꓬꓰ-ꓢꓴ ꓐꓰ ꓝꓱꓺ ꓡꓰꓳ꓿ ꓬꓲ-ꓩꓴ-ꓢꓳ 3 ꓕꓱ 17꓿ ꓬꓰ-ꓢꓴ ꓣꓳ ꓠꓯꓸꓼ ꓗꓪ ꓔꓬ ꓡ ꓟ ꓠꓬ ꓙꓵꓻ ꓠꓲꓹ ꓗꓪ ꓐꓰ ꓥ ꓡꓳ꓿ ꓙꓵꓻ ꓠꓲꓹ ꓕꓱ ꓟ ꓑꓶꓸ ꓓꓴ ꓣꓳ ꓠꓯꓸꓼ ꓗꓪ ꓔꓬ ꓡ ꓥ꓿ ꓣꓳ ꓬꓲ ꓔꓯ ꓙꓵꓻ ꓢꓲ ꓘꓳ ꓣꓴˍ ꓟ ꓑꓶꓸ ꓓꓴ ꓣꓳ ꓠꓯꓸꓼ ꓗꓪ ꓔꓬ ꓥ ꓕꓱ ꓡꓱ ꓐꓯˍ ꓥ꓿ ꓟꓴ ꓖꓶ ꓓꓴ 3 ꓕꓱ 20 ꓗꓪ ꓥ ꓟꓲ ꓗꓹ ꓘꓶꓽ ꓲꓼ ꓔꓬ ꓕꓱ ꓡꓱ ꓐꓯˍ ꓥ꓿ ꓗꓹ ꓘꓶꓽ ꓲꓼ ꓔꓬ ꓕꓯ ꓗꓹ ꓘꓶꓽ ꓒꓴ ꓖꓶ ꓡ ꓠꓬꓲ ꓬꓲ ꓠꓯꓸꓼ ꓗꓪ ꓔꓬ ꓡ ꓥꓳ ꓕꓱ ꓡꓱ ꓐꓯˍ ꓫꓵ꓿ ꓗꓹ ꓘꓶꓽ ꓮ ꓡꓲ ꓐꓰ ꓮꓸ ꓫꓵ ꓗꓪ ꓙꓳ ꓒꓴ ꓖꓶˍ ꓥ꓿ ꓢꓳ ꓕꓴ ꓒꓲꓹ ꓓꓴ ꓙꓳ ꓒꓴ ꓟꓽ ꓠ ꓥ꓿ ꓬꓰ-ꓢꓴ ꓗꓹ ꓘꓶꓽ ꓠꓲꓹ ꓟ ꓗꓹ ꓘꓶꓽ ꓲꓼˍ ꓟ ꓠꓬ ꓢꓳ ꓕꓴ ꓙꓳ ꓒꓴ ꓟꓽ ꓠ꓿ ꓮꓸ ꓫꓵ ꓗꓪ ꓙꓳ ꓒꓴ ꓠ ꓗꓹ꓾ ꓙꓵꓻ ꓠꓲꓹ꓾ ꓙꓵꓻ ꓠꓲꓹ ꓗꓪ ꓐꓰ ꓠꓲꓹ ꓟ ꓗꓹ ꓘꓶꓽ ꓒꓴ ꓠ ꓗꓹ꓿ ꓖꓳ ꓕꓯ ꓙꓲ-ꓢꓴ ꓣꓳ ꓠꓯꓸꓼ ꓗꓪ ꓔꓬ ꓡ ꓥꓳ ꓕꓱ ꓡꓱ ꓐꓯˍ ꓥ꓿ ꓖꓳ ꓡꓱ ꓠꓬꓲ ꓫꓴꓹ ꓣꓴ ꓟꓶ ꓢꓴ ꓠꓯꓸꓼ ꓗꓪ ꓙꓲ-ꓢꓴ ꓔꓬ꓾ ꓙꓲ-ꓢꓴ ꓔꓬ ꓟ ꓔꓯ ꓠꓬ ꓙꓵꓻ ꓠꓲꓹ ꓗꓪ ꓐꓰ ꓣꓳ ꓘꓴꓻ ꓣꓴˍ ꓥ ꓥ꓿ ꓖꓳ ꓡꓱ ꓠꓬꓲ ꓣꓳ ꓙꓵꓻ ꓠꓲꓹ ꓙꓳˍ ꓟ꓾ ꓣꓳ ꓙꓵꓻ ꓠꓲꓹ ꓕꓱ ꓡꓱ ꓙꓳˍ ꓟ ꓮꓸ ꓫꓵ ꓗꓪ ꓐꓰ ꓟꓳꓸ ꓖꓶˍ꓾ ꓖꓳ ꓓꓱ ꓔꓬ ꓟ ꓗꓪ ꓐꓰ ꓟꓳꓸ ꓖꓶˍ ꓥ ꓥ꓿ ꓖꓳ ꓓꓱ ꓔꓬ ꓟ ꓗꓪ ꓬꓲ ꓪꓴꓸ ꓕꓯ ꓐꓱ ꓫꓬ ꓠꓯꓸ ꓟ ꓥ꓿ ꓙꓲˍ ꓥꓳ ꓐꓯ ꓢꓲ ꓠꓬꓲ ꓙꓲ-ꓢꓴ ꓡꓰ ꓖꓳ ꓓꓱ ꓔꓲꓹ ꓐꓯ ꓢꓲ ꓠꓬꓲ ꓟꓽ ꓔꓲꓹ ꓗꓷ ꓐꓷˍ ꓠꓬ ꓙꓲˍ ꓟ ꓬꓰ ꓔꓬ ꓟꓽ ꓬꓰ ꓔꓬ꓾ ꓟꓽ ꓬꓰ ꓟꓳꓸ ꓖꓶ ꓔꓬ ꓐꓱ ꓫꓵꓽ ꓥ꓿ ꓮ ꓡꓲ ꓐꓯ ꓠꓬ ꓖꓳ ꓓꓱ ꓔꓬ ꓟ ꓗꓪ ꓐꓰ ꓙꓲ-ꓢꓴ ꓔꓯ ꓐꓴ ꓞꓶꓽ ꓡꓰ ꓐꓰ ꓖꓪꓽ ꓟꓶ ꓡꓰꓳ ꓠꓴ꓿ ꓖꓳ ꓓꓱ ꓔꓬ ꓟ ꓗꓪ ꓐꓰ ꓙꓲ-ꓢꓴ ꓔꓯ ꓖꓪꓽ ꓟꓶ ꓡꓰꓳ ꓔꓯ ꓐꓯ ꓫꓵꓽ ꓥ꓿ ꓐꓴ ꓞꓶꓽ ꓡꓰ ꓐꓰ ꓖꓪꓽ ꓟꓶ ꓡꓰꓳ꓿ ꓖꓳ ꓡꓱ ꓠꓬ ꓟꓽ ꓔꓲꓹ ꓔ ꓐꓷˍ ꓠꓬ ꓙꓲ-ꓢꓴ ꓔꓯ ꓟꓽ ꓖꓪꓽ ꓔ ꓢꓰꓽ ꓥ꓿ ꓟꓽ ꓖꓪꓽ ꓟꓶ ꓡꓰ ꓢꓰꓽ ꓐꓱ ꓫꓵꓽ꓿ 1 ꓑꓲ-ꓕꓱ 1 ꓕꓱ 3 ꓝꓲꓸ ꓗꓪ ꓐꓰ 5 ꓝꓲꓸ꓿ ꓙꓲ-ꓢꓴ ꓔꓯ ꓐꓴ ꓞꓶꓽ ꓡꓰ ꓐꓰ ꓖꓪꓽ ꓟꓶ ꓡꓰꓳ꓿ ꓖꓳ ꓡꓱ ꓠꓬꓲ ꓪꓴ-ꓢ ꓡꓰ ꓣꓳ ꓔꓯ ꓙꓲ ꓫꓬ ꓟ ꓢꓪꓸ ꓖꓶ ꓡ ꓟ ꓠꓬ ꓮꓸ ꓫꓵ ꓖꓪꓽ ꓔ ꓠꓬꓲ ꓥ꓿ ꓙꓲ-ꓢꓴ ꓔꓯ ꓖꓪꓽ ꓔ ꓟ ꓑꓶꓸ ꓓꓴ꓾ ꓙꓲ ꓫꓬ ꓢꓴ ꓔꓯ ꓖꓪꓽ ꓖꓶ ꓔ ꓟ ꓑꓶꓸ ꓓꓴ꓾ ꓪꓴ-ꓢ ꓣꓳ ꓔꓯ ꓔꓱꓹ ꓠꓬꓲ ꓡ ꓕꓯ ꓙꓲ-ꓢꓴ ꓔꓯ ꓡꓳꓸ ꓟꓳˍ ꓫꓵ꓿ ꓮ ꓕꓯ ꓙꓲ-ꓢꓴ ꓙꓲ ꓫꓬ ꓟ ꓔꓯ ꓟꓳꓻ ꓟ ꓑꓶꓸ ꓓꓴ ꓣꓳ ꓔꓯ ꓙꓲ ꓫꓬ ꓟ ꓕꓱ ꓡꓱ ꓢꓪꓸ ꓖꓶ ꓡ ꓥ꓿ ꓖꓳ ꓠꓬꓲ ꓖꓳ ꓓꓱ ꓟꓽ ꓔꓲꓹ ꓟꓶ ꓡꓰ ꓢꓴ ꓠꓬ ꓐꓴ ꓞꓶꓽ ꓟꓽ ꓖꓪꓽ ꓔ ꓢꓲꓽ ꓐꓯ ꓫꓵ ꓥ꓿ ꓔꓲꓹ ꓟꓶ ꓡꓰ ꓢꓴ ꓠꓬ ꓖꓪꓽ ꓗꓷꓳ꓿ ꓙꓲ-ꓢꓴ ꓔꓯ ꓖꓪꓽ ꓔꓳ꓿ ꓕꓱ ꓟ ꓠꓬ ꓣꓳ ꓙꓵꓻ ꓠꓲꓹ ꓗꓪ ꓐꓰ ꓥ ꓥ꓿ ꓮ ꓕꓯ ꓙꓵꓻ ꓠꓲꓹ ꓕꓱ ꓟ ꓠꓬ ꓣꓳ ꓕꓲ ꓜꓲ ꓡꓱꓸꓼ꓾ ꓕꓲ ꓜꓲ ꓡꓱꓸꓼ ꓙꓵꓻ ꓠꓲꓹ ꓥ ꓥ꓿ ꓕꓲ ꓧꓪꓸ ꓙꓵꓻ ꓗꓷ ꓢꓲ ꓕꓱ ꓡꓱ ꓠꓽ ꓗꓷ ꓔꓳ ꓫꓵꓽ ꓙꓵꓻ ꓠꓲꓹ ꓟꓽ ꓥ ꓥ꓿ ꓙꓵꓻ ꓠꓲꓹ ꓐꓯˍ ꓟ ꓠꓬ ꓠꓴ ꓬꓰ-ꓢꓴ ꓔꓯ ꓙꓵꓻ ꓢꓲ ꓔꓲꓹ ꓗꓷ ꓕꓲ ꓠꓬꓲ ꓗꓪ ꓚꓳꓸ꓾ ꓬꓰ-ꓢꓴ ꓔꓯ ꓖꓪꓽ ꓟꓶ ꓡꓰ ꓕꓲ ꓠꓬꓲ ꓗꓪ ꓚꓳꓸ ꓠꓬꓲ ꓬꓰ-ꓢꓴ ꓔꓯ ꓟꓳꓻ ꓡꓯꓹ ꓗꓪ ꓛꓲ ꓙꓵꓻ ꓠꓲꓹ ꓕꓱ ꓕꓲ ꓚꓱꓹ ꓗꓪ ꓫꓱꓽ ꓠ ꓗꓹ ꓫꓵꓽ꓿ 1 ꓡꓱꓼ 13 ꓕꓱ 13 ꓝꓲꓸ ꓗꓪ ꓐꓯˍ ꓕꓯ ꓙꓵꓻ ꓠꓲꓹ ꓙꓳˍ ꓙꓳ꓾ ꓥꓳ ꓡꓳꓸ ꓓꓴ ꓙꓳˍ ꓙꓳ꓾ ꓝꓮꓲ ꓫꓵꓽ ꓙꓳˍ꓾ ꓠꓵꓻ ꓠꓲꓹ ꓙꓳˍ ꓙꓳ꓿ ꓬꓰ-ꓢꓴ ꓔꓯ ꓟꓳꓻ ꓡꓰ ꓕꓲ ꓠꓬꓲ ꓕꓯ ꓙꓵꓻ ꓠꓲꓹ ꓟ ꓗꓷ ꓐꓲ ꓜꓲꓼ ꓡꓰꓳ꓿ ꓥꓳ ꓡꓳꓸˍ ꓟ ꓗꓷ ꓐꓲ ꓜꓲꓼ ꓡꓰꓳ꓿ ꓡꓯꓸ ꓟꓲ ꓠꓵꓻ ꓠꓲꓹ ꓕꓱ ꓟ ꓠꓬ ꓕꓯ ꓟꓲ ꓙꓳˍ ꓥ ꓡꓳ꓿ ꓠꓵꓻ ꓠꓲꓹ ꓗꓴꓷꓼ ꓗꓪ ꓓꓵꓽ ꓙꓰˍ ꓥ꓿ ꓖꓳ ꓡꓱ ꓠꓬ ꓠꓵꓻ ꓠꓲꓹ ꓗꓴꓷꓼ ꓗꓪ ꓓꓵꓽ ꓙꓰˍ ꓟ ꓕꓲ ꓠꓬꓲ ꓗꓪ ꓛꓲ ꓙꓵꓻ ꓠꓲꓹ ꓕꓱ ꓕꓲ ꓟ ꓗꓪ ꓔꓬ ꓠ ꓔ ꓫꓵ꓿ ꓥꓳ ꓡꓳꓸ ꓢꓲ ꓠꓬꓲ ꓙꓵꓻ ꓠꓲꓹ ꓗꓪ ꓫꓱꓽ ꓠ ꓗꓹ꓿ ꓮ ꓕꓯ ꓙꓵꓻ ꓠꓲꓹ ꓟꓽ ꓙꓳ꓾ ꓥꓳ ꓡꓳꓸ ꓓꓴ ꓟꓽ ꓙꓳ ꓕꓯ ꓬꓰ-ꓢꓴ ꓔꓯ ꓖꓪꓽ ꓔ ꓟ ꓡꓱꓸ ꓗꓷ ꓟ ꓐꓰ ꓕꓲ ꓡꓬꓼ ꓗꓷ ꓡꓰꓳ ꓥ꓿ ꓙꓵꓻ ꓠꓲꓹ ꓗꓪ ꓐꓰ ꓖꓪꓽ ꓔ ꓠ ꓗꓹ꓾ ꓥꓳ ꓡꓳꓸ ꓓꓴ ꓗꓪ ꓐꓰ ꓖꓪꓽ ꓔ ꓠ ꓗꓹ꓾ ꓠꓵꓻ ꓠꓲꓹ ꓗꓴꓷꓼ ꓗꓪ ꓓꓵꓽ ꓡꓰ ꓕꓲ ꓠꓬꓲ ꓗꓪ ꓛꓲ ꓥꓳ ꓥ꓿ ꓖꓳ ꓡꓱ ꓠꓬ ꓙꓵꓻ ꓫꓬꓹ ꓟ ꓒꓬꓱꓼ ꓡ ꓟ ꓠꓬ ꓬꓲ ꓫꓵꓼ ꓕꓲ ꓫꓵꓼ ꓒꓬꓱꓼ ꓡꓳ ꓫꓵꓽ ꓥ ꓥ꓿ ꓙꓵꓻ ꓫꓬꓹ ꓟꓶ ꓡꓰ ꓕꓯ ꓮ ꓠꓬꓲꓽ ꓟ ꓠꓬꓲꓽ ꓘꓶꓽ ꓕꓲ ꓘꓶꓽ ꓗꓪ ꓛꓲ ꓬꓰ ꓐꓷ ꓥ꓿ ꓠꓬꓲꓽ ꓘꓶꓽ ꓕꓲ ꓘꓶꓽ ꓗꓪ ꓫꓴꓹ ꓣꓴ ꓟꓶˍ ꓟ ꓬꓲ ꓙꓲ ꓖꓴ ꓠꓬꓲꓽ ꓘꓶꓽ ꓕꓲ ꓘꓶꓽ ꓠꓬ ꓙꓵꓻ ꓫꓬꓻ ꓡꓰ ꓝꓲˍ ꓟ꓾ ꓙꓵꓻ ꓫꓬꓻ ꓡꓰ ꓝꓲˍ ꓟ ꓟꓶ ꓡꓰꓳ ꓥ꓿ ꓬꓰ-ꓢꓴ ꓔꓯ ꓖꓪꓽ ꓟꓶ ꓡꓰ ꓟ ꓑꓶꓸ ꓓꓴ ꓥ꓿ ꓙꓵꓻ ꓫꓬꓻ ꓡꓰ ꓝꓲˍ ꓟ ꓟꓶ ꓡꓰꓳ꓿ ꓙꓵꓻ ꓫꓬꓻ ꓡꓰˍ ꓟ ꓐꓰ ꓔꓱꓹ ꓜꓳꓽˍ ꓟ ꓠꓬ ꓕꓲ ꓫꓵꓽ ꓕꓲ ꓫꓬꓼ ꓔꓯ ꓐꓯ ꓔꓬ ꓥ ꓥ꓿ ꓙꓵꓻ ꓫꓬꓻˍ ꓟ ꓔꓱꓹ ꓜꓳꓽˍ ꓟ ꓥ꓿ ꓙꓵꓻ ꓫꓬꓻ ꓢꓴ ꓠꓬ ꓔꓱꓹ ꓜꓳꓽ ꓢꓴ꓾ ꓔꓱꓹ ꓜꓳꓽ ꓢꓴ ꓠꓬ ꓙꓵꓻ ꓫꓬꓻ ꓢꓴ ꓥ꓿ ꓐꓯ ꓘꓶꓽ ꓟ ꓕꓲ ꓫꓵꓽ ꓕꓲ ꓫꓬꓼ ꓕꓱ ꓡꓱ ꓗꓹ ꓥ ꓥ꓿ ꓙꓵꓻ ꓫꓬꓻˍ ꓟ ꓑꓶꓸ ꓓꓴ ꓔꓱꓹ ꓜꓳꓽ ꓢꓴ ꓒꓬꓱꓼ ꓡ꓾ ꓔꓱꓹ ꓜꓳꓽ ꓢꓴ ꓥ ꓟ ꓑꓶꓸ ꓓꓴ ꓙꓵꓻ ꓫꓬꓻ ꓕꓱ ꓡꓱ ꓐꓯ ꓫꓵꓽ ꓥ꓿ ꓖꓳ ꓡꓱ ꓠꓬ ꓙꓵꓻ ꓫꓬꓻ ꓥ ꓐꓯ ꓕꓯ ꓠꓬ ꓛꓬꓻ ꓖꓴ ꓟꓽ ꓙꓳ ꓐꓯ ꓫꓵꓽ ꓥ ꓥ꓿ ꓔꓱꓹ ꓜꓳꓽˍ ꓟ ꓙꓵꓻ ꓫꓬꓻ ꓟ ꓐꓯ ꓕꓯ ꓛꓬꓻ ꓖꓴ ꓟꓽ ꓙꓳ꓿ ꓫꓵꓽ ꓘꓶꓽ ꓒ ꓠꓲꓹ ꓘꓶꓽˍ ꓟ ꓫꓱ ꓫꓱˍ ꓥ ꓥ꓿ ꓣꓳ ꓔꓯ ꓫꓵꓽ ꓪꓴ ꓕꓲ ꓟ ꓙꓳ ꓢꓲ ꓫꓵꓽ ꓘꓶꓽ ꓗꓪ ꓖꓰ ꓝꓲ ꓫꓵꓽ ꓘꓶꓽ ꓒ ꓡꓰ ꓠꓴ ꓔꓯ ꓠꓴ ꓠꓬ ꓛꓬꓻ ꓖꓴ ꓟꓽ ꓙꓳ ꓐꓯ ꓕꓯ ꓫꓵꓽ ꓪꓴ ꓖꓳ ꓟ ꓗꓪ ꓐꓰ ꓡꓲ ꓙꓰ ꓟꓽ ꓡꓲ ꓙꓰ꓾ ꓡꓲ ꓙꓰꓳ꓿ ꓙꓵꓻ ꓫꓬꓻ ꓡꓰꓳ꓾ ꓔꓱꓹ ꓜꓳꓽ ꓡꓰꓳ꓿ ꓠꓴ ꓠꓬ ꓔꓱꓹˍ꓾ ꓠꓴ ꓠꓬ ꓛꓬꓻ ꓖꓴ ꓟꓽ ꓙꓳ ꓕꓱ ꓡꓱ ꓐꓯ ꓡ ꓕꓯ ꓖꓳ ꓡꓱ ꓠꓬꓲ ꓙꓵꓻ ꓫꓬꓻ ꓡꓰꓳ ꓐꓯˍ ꓟ ꓠꓬ ꓪꓴ-ꓢ ꓡꓰ ꓣꓳ ꓔꓯ ꓛꓬꓻ ꓖꓴ ꓟꓽ ꓙꓳ ꓕꓱ ꓡꓱ ꓐꓯ ꓡ ꓟ ꓥ꓿ ꓮ ꓡꓲ ꓑꓶꓸ ꓓꓴ ꓛꓬꓻ ꓖꓴ ꓟꓽ ꓙꓳ ꓐꓯˍ꓾ ꓛꓬꓻ ꓖꓴ ꓟꓽ ꓙꓳ ꓢꓴ ꓖꓳ ꓟ ꓔꓯ ꓣꓳ ꓙꓵꓻ ꓠꓲꓹ ꓗꓪ ꓐꓰ ꓖꓪꓽ ꓔ ꓠꓬꓲ ꓥ꓿ ꓪꓴ-ꓢ ꓡꓰ ꓣꓳ ꓔꓯ ꓡꓳꓸ ꓠꓬꓲ ꓡ ꓕꓯ ꓙꓲ-ꓢꓴ ꓬꓲ ꓙꓵꓻ ꓫꓬꓻ ꓟ ꓔꓯ ꓡꓳꓸ ꓟꓳˍ ꓠꓬꓲ ꓛꓬꓻ ꓖꓴ ꓟꓽ ꓙꓳ ꓕꓱ ꓡꓱ ꓐꓯ ꓫꓵꓽ ꓥ꓿ ꓮ ꓕꓯ ꓬꓰ-ꓢꓴ ꓠꓬ ꓛꓬꓻ ꓖꓴ ꓟꓽ ꓙꓳ ꓙꓳ ꓡꓯꓼ ꓐꓳ ꓔꓶꓸ ꓓꓴ ꓪ ꓫꓵꓻ ꓙ ꓗꓷ ꓟ ꓑꓶꓸ ꓓꓴ ꓬꓲ ꓛꓬꓻ ꓖꓴ ꓟꓽ ꓙꓳ ꓟ ꓣꓳ ꓘꓴꓻ ꓣꓳ ꓟꓶ ꓡꓰ ꓫꓵꓽ ꓬꓲ ꓔꓯ ꓙꓲˍ ꓟ ꓗꓪ ꓟꓲ꓿ ꓖꓳ ꓡꓱ ꓠꓬ ꓟꓲ ꓠꓯ ꓔꓲ ꓕꓲ ꓒꓳꓹ ꓗꓪ ꓓꓵꓽ ꓙꓽ ꓠꓬꓲ ꓔꓯ ꓙꓲ ꓫꓬ ꓟ ꓒꓬꓱꓼ ꓡ ꓟ ꓠꓬꓲꓽ ꓚꓱꓹ ꓠꓬꓲꓽ ꓚꓱꓹ ꓡꓳꓸ ꓟꓳˍ ꓥ ꓥ꓿ ꓮ ꓡꓲ ꓫꓵꓽ ꓕꓲ ꓚꓱꓹ ꓙꓳˍ꓾ ꓙꓵꓽ ꓗ ꓕꓲ ꓚꓱꓹ ꓙꓳˍ ꓥ ꓥ꓿ ꓙꓵꓽ ꓗ ꓚꓱꓹ ꓗꓪ ꓚꓳ ꓛꓬ ꓖꓴ ꓟꓽ ꓙꓳ ꓐꓯˍ ꓥꓳ ꓐꓯˍ ꓠꓬ ꓙꓵꓽ ꓗ ꓕꓱ ꓟ ꓔꓯ ꓮ ꓡꓲ ꓬꓰ ꓠ ꓗꓹ꓾ ꓛꓳ ꓐꓲ ꓡꓲ ꓢꓴ ꓥ꓿ ꓙꓵꓽ ꓗ ꓕꓱ ꓟ ꓔꓯ ꓛꓳ ꓐꓲ ꓡꓲ ꓢꓴ ꓠꓬ ꓙꓵꓽ ꓗ ꓗꓪ ꓐꓰ ꓙꓲ ꓫꓬ ꓟ ꓕꓱ ꓡꓱ ꓚꓬꓹ ꓟꓶ ꓓ ꓥ ꓥ꓿ ꓙꓵꓽ ꓗ ꓔꓯ ꓟꓽ ꓛꓬ ꓡꓰ ꓕꓲ ꓘꓶꓽˍ ꓟꓲ ꓟꓽ ꓛꓬ ꓡꓰ ꓔꓯ ꓙꓲ ꓫꓬ ꓢꓴ ꓕꓱ ꓡꓱ ꓐꓯ ꓔ ꓫꓵꓻ ꓘꓶꓽ ꓒ ꓥ ꓟꓲ ꓣꓳ ꓔꓯ ꓕꓱ ꓡꓱ ꓘꓶꓽ ꓖꓶ ꓐ ꓡ ꓥꓳ꓿ ꓟꓽ ꓛꓬ ꓡꓰ ꓐꓷˍ ꓠꓬ ꓛꓬ ꓖꓴ ꓙꓳˍ ꓐꓷˍ ꓠꓬ ꓣꓳ ꓔꓯ ꓛꓬ ꓖꓴ ꓟꓽ ꓙꓳ꓾ ꓙꓲ ꓫꓬ ꓡꓰꓳ ꓐꓰ ꓘꓶꓽ ꓖꓶ ꓟꓽ ꓐ ꓡ꓾ ꓐꓯ ꓖꓶ ꓟꓽ ꓐ ꓡ꓿ ꓟꓸ ꓟꓲ ꓗꓪ ꓐꓯˍ ꓕꓯ ꓞꓳ ꓤ ꓠꓬ ꓙꓵꓽ ꓗ ꓕꓱ ꓟ ꓗꓪ ꓐꓰ ꓙꓲ ꓫꓬ ꓟ ꓒꓬꓱꓼ ꓡ ꓟꓽ ꓓ ꓠꓴ꓿ ꓙꓵꓽ ꓗ ꓛꓳ ꓖꓴ ꓡꓰ ꓟꓽ ꓘꓴ ꓐꓱ ꓫꓵꓽ ꓥ ꓕꓱ ꓕꓲ ꓘꓶꓽ ꓟ ꓠꓬ꓿ ꓮ ꓕꓯ ꓙꓵꓽ ꓗ ꓔꓯ ꓛꓳ ꓐꓲ ꓡꓰ ꓗꓷ ꓢꓴ ꓠꓬ ꓮꓽ ꓟ ꓡꓰ ꓥ꓾ ꓙꓲ-ꓢꓴ ꓡꓰ ꓥ ꓥ꓾ ꓬꓰ-ꓢꓴ ꓡꓰ꓿ ꓬꓰ-ꓢꓴ ꓠꓬ ꓙꓵꓽ ꓗ ꓥ ꓔ ꓑꓳꓸ ꓛꓳ ꓐꓲ ꓡꓰꓳ ꓕꓱ ꓡꓱ ꓐꓯ ꓫꓵꓽ ꓥ꓿ ꓙꓵꓽ ꓗ ꓙꓲ ꓬꓰ-ꓢꓴ ꓠꓯꓸꓼ ꓗꓪ ꓐꓲ ꓡꓰ ꓫꓵꓽ꓿ ꓮ ꓕꓯ ꓬꓰ-ꓢꓴ ꓡꓰ ꓐꓰ ꓐꓲ ꓡꓰ ꓐ ꓡ ꓟ ꓡ ꓞꓳ ꓕꓲ ꓣꓳˍ ꓟꓲ ꓟꓽ ꓙꓳ꓿ ꓟꓽ ꓙꓳ ꓟ ꓑꓶꓸ ꓓꓴ ꓕꓱ ꓕꓲ ꓚꓱꓹ ꓗꓪ ꓚꓱꓹ ꓚꓱꓸ ꓟꓶ ꓠꓹ ꓟ ꓐꓯ ꓕꓯ ꓥꓳ ꓡꓳꓸ ꓓꓴ ꓟꓽ ꓙꓳˍ ꓥ꓿ ꓕꓱ ꓕꓲ ꓚꓱꓹ ꓗꓪ ꓚꓳ ꓙꓵꓽ ꓗ ꓕꓲ ꓚꓱꓹ ꓗꓪ ꓚꓳ ꓠꓬ ꓙꓲ ꓫꓬ ꓟ ꓚꓬꓹ ꓟꓶ ꓠꓹ ꓟ ꓠꓬ ꓥꓳ ꓡꓳꓸ ꓓꓴ ꓟꓽ ꓙꓳˍ ꓫꓵꓽ꓿ ꓕꓱ ꓡꓱ ꓟꓽ ꓙꓳ ꓟ ꓑꓶꓸ ꓓꓴ ꓪꓴ-ꓢ ꓡꓰ ꓣꓳ ꓔꓯ ꓝꓮꓲ ꓕꓲ ꓚꓱꓹ ꓖꓶ ꓡ꓿ ꓠꓬꓲꓽ ꓚꓱꓹ ꓕꓲ ꓚꓱꓹ꓿ ꓮꓸ ꓫꓵ ꓚꓱꓹ ꓥ ꓠꓬꓲꓽ ꓚꓱꓹ ꓕꓲ ꓚꓱꓹ ꓟ ꓠꓬ ꓣꓱꓽ ꓛꓰ ꓚꓱꓹ ꓥ ꓥ꓿ ꓣꓱꓽ ꓛꓰ ꓕꓲ ꓚꓱꓹ ꓗꓪ ꓙꓳ ꓣꓳ ꓔꓯ ꓙꓲ ꓫꓬ ꓟ ꓢꓪꓸ ꓖꓶˍ ꓟ ꓬꓲ ꓚꓱꓹ ꓕꓲ ꓚꓱꓹ ꓖꓶ ꓡ꓿ ꓕꓱ ꓕꓲ ꓚꓱꓹ ꓟ ꓠꓽ ꓠꓲ ꓣꓳ ꓠꓬ ꓛꓬ ꓖꓴ ꓥꓳꓽ ꓖꓴ ꓗꓪ ꓔꓬ ꓥ ꓟꓲ ꓪꓴ-ꓢ ꓬꓲ ꓣꓱꓽ ꓛꓰ ꓑꓶꓸ ꓓꓴ ꓙꓲ ꓫꓬ ꓢꓴ ꓖꓴ ꓕꓲ ꓣꓳ ꓔꓯ ꓣꓳ ꓙꓲ ꓕꓯ ꓘꓳ ꓣꓴ ꓕꓯ ꓣꓳ ꓠꓲꓹ ꓟ ꓗꓪ ꓔꓬ ꓖꓴ ꓖꓶ ꓕꓯ ꓣꓳ ꓝꓴꓲ ꓔꓯ ꓬꓲ ꓡꓰ ꓖꓼ ꓖꓶ ꓡ ꓢꓲ ꓣꓳ ꓛꓬ ꓖꓴ ꓥꓳꓽ ꓖꓴ ꓔꓯ ꓬꓲ ꓡꓰ ꓖꓼ ꓖꓶ ꓡ ꓢꓲ ꓠꓬꓲ ꓣꓳ ꓔꓯ ꓮꓸ ꓫꓵ ꓢꓪꓸ ꓖꓶ ꓡ꓿ ꓙꓲ ꓫꓬ ꓢꓴ ꓒꓬꓱꓼ ꓡꓳ ꓐꓱ ꓫꓵꓽ ꓗꓷ ꓟꓽ ꓥ ꓢꓲ ꓥ ꓢꓪꓸ ꓖꓶ ꓥ ꓐꓯ ꓚꓬꓹ ꓖꓶ ꓥ ꓐꓱ ꓫꓵꓽ ꓥ꓿ ꓣꓳ ꓝꓴꓲ ꓬꓲ ꓡꓰ ꓖꓼ ꓖꓶ ꓢꓲ ꓣꓳ ꓔꓯ ꓙꓲ ꓫꓬ ꓢꓴ ꓚꓬꓹ ꓖꓶꓳ꓿ ꓪꓴꓸ ꓡꓯ ꓕꓯ ꓬꓰ-ꓢꓴ ꓠꓯꓸꓼ ꓗꓪ ꓣꓳ ꓔꓯ ꓙꓲ ꓫꓬ ꓢꓴ ꓚꓬꓹ ꓖꓶ ꓡ ꓥ꓿ ꓮ ꓕꓯ ꓟꓶ ꓣꓳ ꓠꓬꓲꓸ ꓠꓬꓲ ꓘꓴ ꓜꓲ ꓞꓳ ꓥ ꓔ ꓑꓳꓸ ꓦ ꓡꓱ ꓢꓴ ꓥ ꓔ ꓑꓳꓸ ꓬꓰ-ꓢꓴ ꓔꓯ ꓦ ꓡꓱ ꓢꓴ ꓥ ꓔ ꓑꓳꓸ ꓙꓲ ꓫꓬ ꓟ ꓚꓬꓹ ꓟꓶ ꓟ ꓠꓬ ꓕꓱ ꓕꓲ ꓚꓱꓹ ꓟ ꓥ ꓥ꓿ ꓣꓱꓽ ꓛꓰ ꓚꓱꓹ ꓬꓰ-ꓢꓴ ꓔꓯ ꓙꓲˍ ꓟ ꓗꓪ ꓐꓰ ꓣꓳ ꓔꓯ ꓙꓲ ꓫꓬꓹ ꓟ ꓚꓬꓹ ꓖꓶ ꓡ ꓟ꓾ ꓣꓳ ꓝꓴꓲ ꓖꓼ ꓖꓶ ꓡ ꓟ꓾ ꓣꓳ ꓛꓬꓻ ꓖꓴ ꓔꓯ ꓬꓲ ꓡꓰ ꓖꓼ ꓖꓶ ꓡ ꓟ ꓕꓱ ꓕꓲ ꓚꓱꓹ ꓥ꓿ ꓣꓳ-ꓟ ꯊꓳ ꓶ 4 ꓕꓱ 5 ꓝꓲꓸ ꓗꓪ ꓙꓳˍ ꓥ ꓥ꓿ ꓖꓳ ꓡꓱ ꓠꓬ ꓣꓳ ꓔꓯ ꓙꓲ ꓫꓬ ꓢꓴ ꓒꓬꓱꓼ ꓡ ꓝꓲˍ ꓟ ꓦꓲ ꓚꓰ ꓠꓬ ꓫꓵꓽ ꓥ꓿ ꓣꓳ ꓔꓯ ꓬꓰ-ꓢꓴ ꓠꓯꓸꓼ ꓗꓪ ꓙꓲ ꓫꓬ ꓢꓴ ꓒꓬꓱꓼ ꓡ ꓝꓲˍ ꓟ ꓬꓲ ꓦꓲ ꓚꓰ꓾ ꓬꓲ ꓚꓰ꓾ ꓬꓰ-ꓢꓴ ꓫꓵꓽ ꓥ ꓥ꓿ ꓬꓰ-ꓢꓴ ꓫꓵꓽ ꓟꓽ ꓙꓳ ꓐꓷˍ ꓠꓬ ꓙꓲ ꓫꓬ ꓡꓰˍ ꓟ ꓬꓲ ꓚꓱꓹ ꓟꓽ ꓙꓳ ꓥ꓿ ꓘꓶꓽ ꓫꓵꓽ ꓡꓵ ꓟ ꓦꓬꓼ ꓠꓬꓲ ꓗꓪ ꓠꓬ ꓙꓱꓽ ꓤ ꓫꓵꓽ ꓣꓱꓽˍ ꓥ꓿ ꓙꓱꓽ ꓤ ꓫꓵꓽ ꓕꓱ ꓟ ꓠꓬ ꓝꓴꓲ ꓔꓯ ꓞꓲꓽ ꓦ ꓟꓽ ꓐ ꓡ ꓠꓴ꓿ ꓮ ꓡꓲ ꓡꓰ ꓬꓰ ꓐ ꓡ꓾ ꓑꓲꓸ ꓡꓰ ꓑꓲꓸ ꓐ ꓡ ꓥ ꓠꓴ꓿ ꓖꓳ ꓟ ꓑꓶꓸ ꓓꓴ ꓕꓲ ꓘꓳꓼ ꓑꓲꓸ ꓗꓷ ꓠꓬ ꓔꓲ ꓑꓲꓸ ꓦ ꓟ ꓔꓲ ꓐꓽ ꓡꓰ ꓐꓽ ꓡꓰ ꓥ꓿ ꓔꓯ ꓟꓳꓻ ꓡ ꓝꓮꓲ ꓕꓲ ꓘꓳꓼ ꓕꓲ ꓧꓪꓹ ꓑꓲꓸ ꓠ ꓡꓳ꓿ ꓝꓴꓲ ꓑꓲꓸ ꓦꓬꓼ ꓠꓬꓲ ꓝꓴꓲ ꓖꓽ ꓖꓶ ꓦꓬꓼ ꓠꓬꓲ ꓗꓪ ꓕꓲ ꓘꓳꓼ ꓕꓲ ꓧꓪꓹ ꓫꓵꓽ ꓧꓶ ꓠ ꓗꓹ ꓟ ꓕꓲ ꓟ ꓥ ꓥ꓿ ꓖꓳ ꓡꓱ ꓟꓲ ꓬꓰ-ꓢꓴ ꓫꓵꓽ ꓠꓬ ꓐꓲ ꓜꓲꓼ ꓟ ꓑꓶꓸ ꓓꓴ ꓕꓲ ꓞꓲꓼ ꓕꓲ ꓑ ꓐꓱ ꓶ ꓕꓲ ꓧꓪꓸ ꓡꓰ ꓬꓲ ꓫꓵꓽ ꓧꓳꓸ ꓗꓷꓳ꓿ ꓬꓲ ꓫꓵꓽ ꓧꓳꓸ ꓗꓷ ꓟ ꓕꓱ ꓟ ꓡꓰ ꓣꓳ ꓝꓴꓲ ꓔꓯ ꓫꓬꓻ ꓡꓰ ꓝꓲ ꓕꓯ ꓣꓳ ꓔꓯ ꓙꓲ ꓫꓬ ꓢꓴ ꓒꓬꓱꓼ ꓡ ꓝꓲˍ ꓥ꓿ ꓬꓲ ꓙꓲ ꓫꓬ ꓟ ꓣꓳ ꓔꓯ ꓖꓶ ꓡ ꓥ ꓕꓲ ꓐꓯ ꓫꓵꓽ ꓥ꓿ ꓣꓳ-ꓟ 5 ꓕꓱ 9 ꓝꓲꓸ ꓗꓪ ꓕꓱ ꓡꓱ ꓐꓯ ꓔ ꓥ꓿ ꓬꓰ-ꓢꓴ ꓬꓲ ꓫꓵꓽ ꓥ꓿ ꓣꓳ ꓔꓯ ꓙꓲ ꓫꓬ ꓢꓴ ꓒꓬꓱꓼ ꓡ ꓝꓲˍ ꓟ ꓠꓬ ꓙꓲ-ꓢꓴ ꓫꓵꓽ ꓥ ꓠꓴ ꓥ꓿ 3 ꓕꓱ 21 ꓗꓪ ꓐꓰ 26 ꓗꓪ ꓥ ꓟꓲ ꓕꓱ ꓡꓱ ꓐꓯ ꓔ ꓥꓳ ꓥ꓿ ꓖꓳ ꓡꓱ ꓠꓬꓲ ꓬꓰ-ꓢꓴ ꓗꓪ ꓐꓬ ꓡꓰ ꓟꓽ ꓥ ꓐꓷˍ ꓠꓬ ꓡ ꓞꓳ ꓠꓬ ꓙꓲ ꓫꓬ ꓢꓴ ꓒꓬꓱꓼ ꓡ ꓟꓽ ꓓ ꓥ꓿ ꓬꓰ-ꓢꓴ ꓫꓵꓽ ꓗꓪ ꓐꓬ ꓡꓰ ꓙꓲ ꓫꓬ ꓟ ꓒꓬꓱꓼ ꓡ ꓓ ꓥ꓿ ꓠꓬꓲ ꓡꓱ 5 ꓕꓱ 21 ꓗꓪ ꓐꓯˍ ꓟ ꓠꓬ ꓣꓳ ꓝꓴꓲ ꓙꓲ-ꓢꓴ ꓡꓰ ꓟꓯꓻ ꓙ ꓗꓷ ꓠꓬꓲ ꓬꓲ ꓙꓲ ꓫꓬ ꓟ ꓘꓳ ꓣꓴ ꓟꓶˍ ꓡꓳ ꓠꓴ ꓥ꓿ ꓣꓳ ꓝꓴꓲ ꓠꓲ ꓬꓲ ꓟꓯꓻ ꓗꓷ ꓬꓲ ꓙꓲ ꓫꓬ ꓟ ꓠꓲ ꓣꓳ ꓟꓶ ꓡꓰ ꓕꓱ ꓡꓱ ꓐꓯ ꓔ ꓥ꓿ ꓖꓳ ꓟ ꓑꓶꓸ ꓓꓴ ꓣꓳ ꓔꓯ ꓙꓲ ꓫꓬ ꓢꓴ ꓕꓱ ꓡꓱ ꓒꓬꓱꓼ ꓡ ꓝꓲˍ ꓥ꓿ ꓣꓳ-ꓟ 3 ꓕꓱ 24꓾ 25 ꓗꓪ ꓐꓯˍ ꓟ ꓠꓬ ꓙꓲ-ꓢꓴ ꓡꓰ ꓣꓳ ꓔꓯ ꓙꓲ ꓫꓬ ꓟ ꓒꓬꓱꓼ ꓡ ꓝꓲˍ ꓟ ꓠꓬ ꓣꓱꓽ ꓛꓰ ꓗꓪ ꓐꓰ ꓥ ꓕꓱ ꓡꓱ ꓐꓯ ꓠꓬꓲ꓿ ꓬꓰ-ꓢꓴ ꓣꓳ ꓐꓱ ꓶ ꓫꓵꓻ ꓙˍ ꓟ ꓬꓰ-ꓢꓴ ꓡꓰ ꓣꓳ ꓔꓯ ꓝꓴꓲ ꓞꓲꓽ ꓫꓬꓻ ꓡꓰ ꓝꓲ ꓢꓲ ꓙꓲ ꓫꓬ ꓟ ꓒꓬꓱꓼ ꓡ ꓝꓲˍ ꓟ ꓠꓬ ꓣꓱꓽ ꓛꓰ ꓥ꓾ ꓙꓲꓽ ꓗ ꓟꓽ ꓥ ꓐꓯ ꓥ꓾ ꓣꓱꓽ ꓛꓰ ꓥ꓿ ꓮ ꓡꓯ ꓣꓱꓽ ꓛꓰ ꓠꓬ ꓬꓲ ꓒꓵꓽ ꓟꓽ ꓧꓪ ꓧꓪ ꓖꓶ ꓡ ꓟ ꓡꓯꓼ ꓫꓴ ꓕꓱ ꓡꓱ ꓐꓯ ꓥ꓿ ꓖꓳ ꓡꓱ ꓠꓬꓲ ꓬꓰ-ꓢꓴ ꓡꓰ ꓣꓳ ꓔꓯ ꓙꓲ ꓫꓬ ꓢꓴ ꓢꓪꓸ ꓖꓶ ꓡ ꓟ ꓠꓬ ꓡꓯꓼ ꓫꓴ ꓥ ꓥ꓿ ꓣꓳ ꓟꓶ ꓒꓵꓽ ꓠꓬꓲ ꓖꓶ ꓡꓳ ꓫꓵꓽ ꓟꓽ ꓥ꓿ ꓣꓳ ꓛꓳ ꓐꓲ ꓡꓰ ꓠꓬꓲ ꓖꓶ ꓡꓳ ꓫꓵꓽ ꓖꓶ ꓟꓽ ꓥ꓿ ꓣꓳ ꓬꓲ ꓔꓯ ꓙꓲˍ ꓟ ꓗꓪ ꓐꓰ ꓡꓯꓼ ꓫꓴ ꓖꓶ ꓡꓳ ꓫꓵꓽ ꓥ ꓥ꓿ ꓟꓶ ꓟꓽ ꓒꓵꓽ ꓢꓴ ꓔꓯ ꓖꓶ ꓡ ꓟ ꓡꓯꓼ ꓫꓴ ꓥ꓿ ꓣꓳ ꓬꓲ ꓒꓵꓽ ꓐꓶ ꓠ ꓗꓹ ꓟꓽ ꓗꓹ꓿ ꓡꓯꓼ ꓫꓴ ꓐꓯ ꓔꓯ ꓬꓲ ꓒꓵꓽ ꓟꓽ ꓐꓶˍ ꓥ꓿ ꓣꓳ ꓠꓬ ꓬꓲ ꓒꓵꓽ ꓟꓽ ꓐꓶ꓾ ꓬꓲ ꓒꓵꓽ ꓟꓽ ꓧꓪ ꓧꓪ ꓣꓳ ꓔꓯ ꓖꓶ ꓡꓳ ꓫꓵꓽ ꓥ꓿ ꓖꓳ ꓡꓱˍ ꓟꓲ ꓣꓳ ꓔꓯ ꓖꓶ ꓡ ꓕꓯ ꓣꓳ ꓕꓱ ꓟ ꓔꓯ ꓫꓸ ꓒꓵꓽ ꓠ ꓗꓹ ꓟꓽ ꓗꓹ꓿ ꓫꓸ ꓒꓵꓽ ꓠ ꓗꓹ꓿ ꓬꓲ ꓠꓲꓹ ꓡꓶꓽ ꓛꓳ ꓠ ꓗꓹ꓾ ꓬꓲ ꓚꓱꓺ ꓗꓪ ꓫꓱꓽ ꓠ ꓗꓹ꓾ ꓬꓲ ꓐꓯˍ ꓟ ꓔꓯ ꓛꓳ ꓠ ꓗꓹ꓿ ꓬꓰ-ꓢꓴ ꓢꓲꓽ ꓫꓬ ꓕꓳ ꓶ ꓗꓪ ꓐꓯ ꓔ ꓟ ꓔꓯ ꓛꓳ ꓠ ꓗꓹ ꓥ꓿ ꓖꓳ ꓡꓱ ꓠꓬꓲ ꓡ ꓞꓳ ꓡꓰ ꓮꓽ ꓫꓳꓹ ꓣꓳ ꓟꓶ ꓡꓰꓳ ꓮꓸ ꓫꓵ ꓬꓰˍ ꓟꓲ ꓓꓻ ꓥꓳ ꓐꓯˍ ꓕꓯ ꓪꓴꓸ ꓟ ꓬꓰ-ꓢꓴ ꓐꓯ ꓘꓶꓽ ꓟꓽ ꓥ ꓥ꓿ ꓬꓰ-ꓢꓴ ꓡꓰ ꓪꓴꓸ ꓡꓰ ꓐꓯ ꓔ ꓫꓵꓽ ꓐꓯ ꓘꓶꓽ ꓕꓲ ꓘꓶꓽˍ ꓟꓲ ꓟꓽ ꓙꓳ꓿ ꓝꓲ ꓓꓴ ꓐꓴ ꓡꓰ ꓐꓯ ꓔ ꓫꓵꓽ ꓕꓲ ꓘꓶꓽˍ ꓟꓲ ꓟꓽ ꓙꓳ꓿ ꓪꓴ-ꓢ ꓠꓲꓹ ꓡꓶꓽ ꓛꓳ ꓠꓹ ꓟ꓾ ꓙꓲ ꓫꓬ ꓟ ꓚꓱꓹ ꓗꓪ ꓫꓱꓽ ꓠꓹ ꓟ꓾ ꓙꓲ ꓠꓲꓹ ꓚꓱꓹ ꓗꓪ ꓚ ꓠꓹ ꓟ꓾ ꓧꓪꓸ ꓡꓰ ꓖꓴ ꓗꓪ ꓛꓲ ꓠꓹ ꓟ ꓠꓬꓲ ꓢꓲꓽ ꓫꓬ ꓕꓳ ꓗꓪ ꓐꓯ ꓔ ꓥ ꓥ꓿ 1 ꓒꓲ-ꓕꓱ 1 ꓕꓱ 18 ꓗꓪ ꓐꓰ 20 ꓗꓪ ꓐꓯˍ ꓕꓯ ꓙꓲ-ꓢꓴ ꓗꓪ ꓐꓰ ꓣꓳ ꓔꓯ ꓬꓲ ꓒꓵꓽ ꓟꓽ ꓧꓪ ꓧꓪ ꓙꓲ ꓫꓬ ꓟ ꓖꓶ ꓡ ꓟꓲ ꓪꓴ-ꓢ ꓐꓱ ꓶ ꓠꓬ ꓐꓯ ꓖꓴ ꓡꓰ ꓟꓽ ꓓ ꓠ ꓛꓲ ꓒꓵꓽˍ ꓥ ꓕꓱ ꓡꓱ ꓐꓯˍ ꓥ꓿ ꓖꓳ ꓘꓶꓸ ꓒꓵꓽ ꓫꓵꓽ ꓪꓴ-ꓢ ꓡꓰ ꓣꓳ ꓔꓯ ꓖꓶ ꓡ ꓟ ꓠꓬ ꓫꓸ ꓒꓵꓽ ꓔ ꓠ ꓗꓹ꓿ ꓪꓴ-ꓢ ꓠꓲꓹ ꓡꓶꓽ ꓛꓳ ꓢꓲ ꓠꓬꓲ ꓬꓲ ꓚꓱꓹ ꓗꓪ ꓫꓱꓽ ꓠ ꓗꓹ꓿ ꓬꓳ-ꓦ 3 ꓕꓱ 16 ꓮꓽ ꓟˍ ꓟꓲ ꓢꓷꓸ ꓔ ꓟ ꓥꓳ ꓥ꓿ ꓬꓲ ꓤ ꓔꓲ ꓬꓲ ꓤ ꓕꓲ ꓣꓳˍ ꓟ ꓣꓳ ꓔꓯ ꓠꓲꓹ ꓠꓵ ꓢꓲ ꓖꓶ ꓡꓳ ꓕꓱ ꓡꓱ ꓐꓯ ꓔ ꓥ꓿ ꓖꓳ ꓡꓱ ꓠꓬꓲ ꓪꓴ-ꓢ ꓐꓱ ꓶ ꓠꓬ ꓒꓵꓽ ꓡꓳꓹ ꓬꓰ ꓫꓵꓽ ꓥ ꓥ꓿ ꓬꓰ-ꓢꓴ ꓠꓬ ꓪꓴ-ꓢ ꓐꓱ ꓶ ꓒꓵꓽ ꓡꓳꓹ ꓬꓰ ꓫꓵꓽ꓿ ꓒꓵꓽ ꓡꓳꓹ ꓬꓰ ꓫꓵꓽ ꓗꓪ ꓐꓰ ꓣꓳ ꓔꓯ ꓙꓲ ꓫꓬ ꓟ ꓒꓬꓱꓼ ꓡ ꓝꓲˍ ꓠꓬꓲ ꓣꓳˍ ꓟꓲ ꓖꓳ ꓕꓲ ꓚꓱꓹ ꓗꓪ ꓙꓲ-ꓢꓴ ꓫꓱꓽ ꓗꓷ ꓟ ꓚꓱꓹ ꓗꓪ ꓬꓲ ꓛꓲ ꓓꓴ ꓗꓪ ꓚ ꓡꓯ ꓕꓱ ꓡꓱ ꓐꓯ ꓫꓵꓽ ꓥ ꓥ꓿ ꓙꓲ-ꓢꓴ ꓛꓲ ꓓꓴ ꓗꓪ ꓚ ꓢꓲ ꓠꓬꓲ ꓞꓳ ꓙꓳ ꓡꓯ ꓫꓱꓽ ꓡꓯ ꓐꓰ ꓙꓲ ꓫꓬ ꓢꓴ ꓐꓴ ꓔꓯ ꓠꓬ ꓕꓱ ꓡꓱ ꓐꓯ ꓔ ꓥ ꓥ꓿ ꓖꓳ ꓡꓱ ꓠꓬꓲ ꓠꓬꓲꓸ ꓠꓬꓲ ꓣꓳ ꓐꓴ ꓕꓲ ꓣꓳ ꓡꓰ ꓕꓲ ꓣꓳ ꓠꓬ ꓣꓱꓽ ꓛꓰ ꓕꓱ ꓟ ꓗꓪ ꓐꓰ ꓙꓲ ꓫꓬ ꓟ ꓘꓴ ꓣꓴ ꓟꓶˍ ꓡꓳ꓿ ꓕꓱ ꓟ ꓠꓬ ꓙꓲ ꓠꓲꓹ ꓐꓰ ꓚ ꓞꓹ ꓥ꓾ ꓙꓲ ꓗ ꓐꓰ ꓚ ꓞꓹ ꓟ ꓟꓽ ꓥ ꓐꓯ ꓫꓵꓽ ꓥ꓿ ꓙꓲ ꓗ ꓗꓪ ꓐꓰ ꓣꓳ ꓔꓯ ꓙꓲ ꓫꓬ ꓟ ꓒꓬꓱꓼ ꓡ ꓝꓲ ꓟꓽ ꓐ ꓡ꓿ ꓙꓲ ꓠꓲꓹ ꓗꓪ ꓐꓰ ꓣꓱꓽ ꓛꓰ ꓑꓶꓸ ꓓꓴ ꓬꓰ-ꓢꓴ ꓬꓲ ꓫꓵꓽ ꓡꓰ ꓣꓳ ꓔꓯ ꓙꓲ ꓫꓬ ꓟ ꓒꓬꓱꓼ ꓡ ꓝꓲˍ ꓥ꓿ ꓕꓱ ꓕꓲ ꓚꓱꓹ ꓗꓪ ꓣꓳ ꓠꓬ ꓫꓵꓽ ꓡꓳꓹ ꓬꓲ ꓝꓲ ꓠ ꓗꓹ ꓥ ꓥ꓿ ꓠꓽ ꓔꓴ ꓗꓪ ꓣꓳ ꓔꓴ ꓗꓪ ꓐꓯ ꓔꓯ ꓟ ꓙꓵꓽ ꓗ ꓛꓳ ꓟꓽ ꓛꓲ ꓐꓯ ꓫꓵꓽ ꓟꓽ ꓥ꓾ ꓙꓵꓽ ꓗ ꓕꓽ ꓛꓳ ꓐꓯ ꓫꓵꓽ ꓗꓷ ꓟꓽ ꓥ꓾ ꓙꓵꓽ ꓗ ꓟ ꓠꓲ ꓢꓯꓼ ꓟꓬ ꓟꓽ ꓝꓸ ꓖꓶ ꓡ ꓕꓱ ꓡꓱ ꓐꓯ ꓫꓵꓽ ꓢꓲ ꓥ ꓥ꓿ ꓢꓯꓼ ꓟꓬ ꓝꓸ ꓟꓶˍ ꓟ ꓫꓴꓹ ꓣꓴˍ ꓟ ꓠꓬ ꓙꓵꓽ ꓗ ꓗꓪ ꓐꓰ ꓟꓽ ꓥ꓾ ꓬꓰ-ꓢꓴ ꓙꓲ-ꓢꓴ ꓗꓪ ꓐꓰ ꓥ ꓕꓱ ꓡꓱ ꓐꓯ ꓫꓵꓽ ꓢꓲ ꓥ ꓥ꓿ ꓕꓽ ꓓꓵꓽ ꓙꓽ ꓥꓳ ꓝꓲ ꓥ꓾ ꓙꓵꓽ ꓗ ꓕꓽ ꓛꓳ ꓐꓯ ꓫꓵꓽ ꓟꓽ ꓥ ꓥ꓿ ꓙꓵꓽ ꓗ ꓖꓶ ꓪꓴ-ꓢ ꓐꓯ ꓘꓶ ꓥ ꓕꓲ ꓘꓶꓽˍ ꓟꓲ ꓒꓲꓼ ꓟꓽ ꓓ꓿ ꓖꓳ ꓡꓯ ꓟꓲ ꓙꓵꓽ ꓗ ꓕꓱ ꓟ ꓡꓱꓽ ꓔꓯ ꓢꓯꓼ ꓟꓬ ꓖꓶ ꓟꓽ ꓐ ꓡ꓿ ꓬꓰ-ꓢꓴ ꓗꓪ ꓐꓰ ꓡꓰ ꓢꓯꓼ ꓟꓬ ꓖꓶ ꓡ ꓥ꓿ ꓫꓴꓹ ꓣꓴˍ ꓟ ꓠꓬ ꓬꓰ-ꓢꓴ ꓗꓪ ꓐꓰ ꓥ ꓕꓱ ꓡꓱ ꓐꓯ ꓫꓵꓽ ꓥ ꓥ꓿ ꓢ ꓟ ꓕꓲ ꓟ ꓠꓬ ꓢ ꓫꓵꓽ ꓕꓲ ꓫꓵꓽ ꓠꓬ ꓫꓬꓹ ꓦꓵ ꓟꓶˍ ꓥ ꓥ꓿ ꓫꓴꓹ ꓣꓴˍ ꓟ ꓬꓲ ꓣꓱꓽ ꓛꓰ ꓢ ꓟ ꓕꓲ ꓟ ꓠꓬ ꓫꓬꓹ ꓦꓵ ꓟꓶˍ ꓟ ꓥ ꓥ꓿ ꓫꓬꓹ ꓦꓵˍ ꓟ ꓕꓱ ꓟ ꓠꓽ ꓠꓲ ꓬꓲ ꓫꓵꓼ ꓑꓶꓸ ꓡꓰ ꓪꓴꓸ ꓔꓴˍ ꓟ ꓥ ꓥ꓿ ꓙꓲ-ꓢꓴ ꓠꓯꓸꓼ ꓗꓪ ꓬꓲ ꓫꓵꓼ ꓑꓶꓸ ꓡꓰˍ ꓟ ꓪꓴꓸ ꓔꓴˍ ꓟ ꓠꓬ ꓫꓬꓹ ꓦꓵˍ ꓟ ꓗꓪ ꓐꓰ ꓪꓴꓸ ꓔꓴˍ ꓥ ꓥ꓿ ꓖꓳ ꓡꓱ ꓠꓬꓲ ꓟꓽ ꓫꓬꓹ ꓦꓵ ꓗꓷ ꓢꓴ ꓠꓬ ꓬꓲ ꓫꓵꓼ ꓟꓽ ꓑꓶꓸ ꓡꓰ꓾ ꓫꓬꓹ ꓦꓵ ꓗꓷ ꓢꓴ ꓠꓬ ꓬꓲ ꓫꓵꓼ ꓑꓶꓸ ꓡꓰˍ ꓟ ꓗꓪ ꓪꓴꓸ ꓔꓴ ꓗꓷꓳ ꓕꓱ ꓡꓱ ꓐꓯ ꓫꓵꓽ ꓥꓳ ꓥ꓿ ꓖꓳ ꓡꓱ ꓠꓬ ꓫꓬꓹ ꓦꓵˍ ꓟ ꓕꓱ ꓟ ꓡꓰ ꓣꓳ ꓠꓲꓹ ꓟ ꓔꓯ ꓬꓲ ꓫꓵꓼ ꓒꓬꓱꓼ ꓡ ꓝꓲˍ ꓥ ꓥ꓿ ꓬꓲ ꓫꓵꓼ ꓒꓬꓱꓼ ꓡ ꓟ ꓠꓬ ꓗꓳ ꓓꓱꓽ ꓠꓬ ꓟꓽ ꓥ ꓥ꓿ ꓠꓲꓹ ꓟ ꓔꓯ ꓬꓲ ꓫꓵꓼ ꓒꓬꓱꓼ ꓡ ꓝꓲˍ ꓥ ꓥ꓿ ꓓꓵꓽ ꓙꓽˍ ꓟ ꓬꓲ ꓫꓵꓼ꓾ ꓞꓳ ꓙꓳˍ ꓟ ꓬꓲ ꓫꓵꓼ ꓥ꓾ ꓫꓱꓽˍ ꓟ ꓬꓲ ꓫꓵꓼ ꓗꓷ ꓡꓰˍ ꓕꓯ ꓠꓲꓹ ꓟ ꓔꓯ ꓬꓲ ꓫꓵꓼ ꓑꓶꓸ ꓡꓰ ꓝꓲˍ ꓥ ꓕꓱ ꓡꓱ ꓐꓯ ꓫꓵꓽ ꓥꓳ ꓥ꓿ ꓖꓳ ꓡꓱ ꓠꓬ ꓬꓲ ꓫꓵꓼ ꓑꓶꓸ ꓡꓰ ꓔꓬ ꓟ ꓡ ꓞꓳ ꓕꓲ ꓣꓳ ꓠꓬ꓾ ꓫꓬꓹ ꓦꓵ ꓗꓷ ꓟ ꓡ ꓞꓳ ꓕꓲ ꓣꓳ ꓠꓬ ꓬꓲ ꓫꓵꓼ ꓚꓰꓼ ꓔ ꓟ ꓒꓬꓱꓼ ꓡ ꓥ ꓥ꓿ ꓬꓲ ꓫꓵꓼ ꓚꓰꓼ ꓔ ꓟ ꓖꓶ ꓕꓱ ꓟ ꓔꓯ ꓐꓯ ꓫꓵꓽ ꓥꓳ ꓥ꓿ ꓬꓲ ꓫꓵꓼ ꓚꓰꓼ ꓔ ꓟ ꓙꓲ-ꓢꓴ ꓠꓯꓸꓼ ꓗꓪ ꓚꓰꓼ ꓔ ꓟ ꓒꓬꓱꓼ ꓡꓳ꓿ ꓙꓲ-ꓢꓴ ꓡ ꓞꓳ ꓫꓵꓼ ꓐꓯˍ ꓥꓳ ꓥ ꓕꓱ ꓟ ꓮ ꓟꓶ ꓣꓳ ꓡ ꓞꓳ ꓫꓵꓼ ꓐꓯ ꓔꓬ ꓟ ꓕꓱ ꓟ ꓥ ꓥ꓿ ꓗꓳ ꓓꓱꓽ ꓬꓲ ꓫꓵꓼ ꓗꓷ ꓡꓰ ꓫꓵꓽ ꓔꓯ ꓟꓽ ꓐꓯ ꓔꓬ ꓥ꓿ ꓠꓲꓹ ꓟ ꓬꓲ ꓫꓵꓼ꓾ ꓞꓳ ꓙꓳ ꓚꓱꓹ ꓬꓲ ꓫꓵꓼ꓾ ꓓꓵꓽ ꓙꓽ ꓚꓱꓹ ꓬꓲ ꓫꓵꓼ꓾ ꓬꓰ-ꓢꓴ ꓔꓯ ꓫꓱꓸ ꓡꓯꓽ ꓟ ꓗꓪ ꓑꓶꓸ ꓡꓰ ꓔꓬ ꓟ ꓮ ꓕꓱ ꓟ ꓔꓯ ꓡ ꓞꓳ ꓫꓵꓼ ꓕꓱ ꓡꓱ ꓐꓯ ꓫꓵꓽ ꓥ ꓥ꓿ ꓮ ꓕꓯ ꓦ ꓕꓲ ꓒꓳꓹ ꓗꓪ ꓡꓰ ꓥ ꓕꓱ ꓟ ꓠꓬ ꓦ ꓗꓪ ꓬꓲ ꓫꓵꓼ ꓬꓲ ꓫꓵꓼ ꓒꓬꓱꓼ ꓡ ꓟ꓾ ꓮ ꓕꓯ ꓦ ꓗꓪ ꓬꓲ ꓫꓵꓼ ꓒꓬꓱꓼ ꓡ ꓟ ꓠꓬ ꓞꓳ ꓙꓳˍ ꓟ ꓗꓪ ꓐꓰ ꓟꓳꓸ ꓖꓶˍ ꓫꓵꓽ ꓥ ꓥ꓿ ꓣꓳ ꓫꓸ ꓕꓱˍ ꓟ꓾ ꓣꓳ ꓓꓵꓽ ꓙꓽˍ ꓟ꓾ ꓣꓳ ꓬꓰˍ ꓟ ꓗꓪ ꓐꓰ ꓣꓳ ꓠꓯꓸꓼ ꓗꓪ ꓬꓲ ꓫꓵꓼ ꓑꓶꓸ ꓡꓰ ꓔꓬ ꓟ ꓟꓳꓸ ꓖꓶ ꓓꓳ ꓡ ꓥ ꓥ꓿ ꓮ ꓡꓲ ꓠꓬ ꓫꓬꓹ ꓦꓵˍ ꓟ ꓔꓯ ꓟꓳꓸ ꓐꓯˍ ꓟ ꓐꓯ ꓘꓶꓽ ꓥ꓾ ꓮꓽ ꓟꓬꓹ ꓘꓶꓽ ꓙꓳˍ ꓥ ꓥ꓿ ꓫꓬꓹ ꓦꓵˍ ꓟ ꓔꓯ ꓟꓳꓸ ꓐꓯˍ ꓟ ꓐꓯ ꓘꓶꓽ ꓬꓲ ꓪꓴꓸ ꓕꓲ ꓘꓶꓽ ꓠꓬ ꓞꓲꓽˍ ꓟ ꓡꓯꓼˍ ꓟ ꓕꓱ ꓡꓱ ꓐꓯˍ ꓥ꓿ ꓫꓬꓹ ꓦꓵˍ ꓟ ꓕꓱ ꓟ ꓔꓯ ꓐꓯˍ ꓟ ꓥ꓾ ꓞꓲꓽˍ ꓟ ꓡꓯꓼˍ ꓟ꓿ ꓕꓱ ꓡꓱ ꓐꓯˍ ꓥ꓿ ꓞꓲꓹ ꓟ ꓡꓯꓹ ꓟ ꓐꓲ ꓢꓲꓽ ꓫꓬ ꓟ ꓦ ꓡꓰ ꓫꓬꓹ ꓦꓵˍ ꓟ ꓕꓱ ꓡꓱ ꓟꓲ ꓐꓯ ꓢꓲ ꓥ꓿ ꓢꓲꓽ ꓫꓬ ꓟ ꓦ ꓡꓰ ꓫꓬꓹ ꓦꓵˍ ꓟ ꓕꓱ ꓡꓱ ꓐꓯˍ ꓥ꓿ ꓢꓲꓽ ꓫꓬ ꓟ ꓦ ꓡꓰ ꓫꓬꓹ ꓦꓵˍ ꓟ ꓕꓲ-ꓔꓳ ꯊꓳ ꓶ 3 ꓕꓱ 5 ꓝꓲꓸ ꓗꓪ ꓕꓱ ꓡꓱ ꓐꓯ ꓔ ꓥ꓿ ꓕꓲ ꓠꓬꓲꓽ ꓘꓶꓽ ꓡꓰ ꓕꓲ-ꓔꓳ ꓕꓳ ꓶ ꓗꓪ ꓙꓳˍ ꓥꓳ ꓥ꓿ ꓮꓽ ꓝꓮꓲ ꓕꓲ ꓘꓶꓽ ꓟ ꓠꓬ ꓬꓲ ꓫꓵꓼ ꓑꓶꓸ ꓡꓰˍ ꓟ ꓕꓱ ꓡꓱ ꓐꓯˍ ꓥ꓿ ꓬꓲ ꓫꓵꓼ ꓑꓶꓸ ꓡꓰˍ ꓟ꓾ ꓬꓲ ꓫꓵꓼ ꓑꓶꓸ ꓡꓰˍ ꓟ ꓐꓯˍ ꓟ ꓕꓱ ꓕꓲ ꓘꓶꓽ ꓠꓬ ꓗꓳ-ꓡꓳ-ꓫꓵ ꓕꓳ ꓶ 3 ꓕꓱ 10 ꓝꓲꓸ ꓗꓪ ꓙꓳˍ ꓥ꓿ ꓗꓳ-ꓡꓳ-ꓫꓵ 3 ꓕꓱ 10 ꓝꓲꓸ꓿ ꓝꓮꓲ ꓕꓲ ꓘꓶꓽ ꓠꓬ ꓫꓬꓹ ꓦꓵˍ ꓟ꓾ ꓫꓬꓹ ꓦꓵˍ ꓟ꓾ ꓫꓬꓹ ꓦꓵˍ ꓟ ꓐꓯˍ ꓟ ꓕꓱ ꓕꓲ ꓘꓶꓽ ꓠꓬ ꓬꓳ-ꓦ ꓕꓳ ꓶ 3 ꓕꓱ 3 ꓝꓲꓸ 5 ꓝꓲꓸ꓾ 1 ꓒꓲ-ꓕꓱ 1 ꓕꓱ 3 ꓝꓲꓸ꓿ ꓝꓮꓲ ꓕꓲ ꓘꓶꓽ ꓠꓬ ꓢꓯꓸ ꓡ ꓝꓲˍ ꓟ ꓕꓱ ꓡꓱ ꓐꓯ ꓔ ꓥ꓿ ꓕꓱ ꓟ ꓠꓬ ꓗꓳ-ꓡꓳ-ꓫꓵ 2 ꓕꓱ 12꓾ 13 ꓗꓪ ꓐꓯ ꓔ ꓥ꓿ ꓢꓯꓸ ꓡ ꓝꓲˍ ꓟ꓿ ꓬꓲ-ꓩꓴ-ꓢꓳ 2 ꓕꓱ 5 ꓝꓲꓸ ꓗꓪ ꓟꓲ ꓐꓯ ꓔ꓿ ꓖꓳ ꓓꓱ ꓢꓯꓸ ꓡꓳ ꓫꓵꓽ ꓔꓯ ꓟꓽ ꓐꓯˍ ꓥ꓿ ꓞꓳ ꓤ ꓫꓵꓻ ꓫꓵꓽ ꓔꓱꓹ ꓢꓯꓸ ꓡꓳ ꓫꓵꓽ ꓔꓯ ꓐꓯ ꓫꓵꓽ ꓟꓽ ꓥ ꓥ꓿ ꓦ ꓗꓪ ꓢꓯꓸ ꓡ ꓟ ꓕꓱ ꓟ ꓔꓯ ꓐꓯ ꓫꓵꓽ ꓥ ꓥ꓿ ꓮ ꓡꓲ ꓐꓯ ꓠꓬ ꓟꓽ ꓫꓬꓹ ꓦꓵ ꓗꓷ ꓢꓴ ꓔꓬ ꓠꓬꓲ ꓦ ꓗꓪ ꓫꓵꓻ ꓞꓹ ꓫꓵꓽ꓾ ꓝꓴꓲ ꓠꓯꓸꓼ ꓗꓪ ꓫꓵꓻ ꓞꓹ ꓫꓵꓽ꓿ ꓫꓬꓹ ꓦꓵ ꓗꓷ ꓢꓴ ꓔꓬ ꓠꓬ ꓦ ꓗꓪ ꓬꓲ ꓫꓵꓼ ꓒꓬꓱꓼ ꓡ ꓫꓵꓽ꓾ ꓞꓳ ꓫꓵꓽ ꓤ ꓒꓬꓱꓼ ꓡ꓾ ꓬꓲ ꓫꓵꓼ ꓫꓬꓹ ꓦꓵ ꓡ ꓪꓴ-ꓢ ꓗꓴꓷꓼ ꓗꓪ ꓡ ꓞꓳ ꓕꓲ ꓣꓳ ꓦꓵ ꓓꓵꓽ ꓡ ꓟ ꓡꓰ ꓐꓰ ꓬꓲ ꓫꓵꓼ ꓒꓬꓱꓼ ꓡ ꓠꓬꓲ ꓢꓯꓸ ꓡ ꓟ ꓕꓲ ꓐꓱ ꓣꓳ ꓦ ꓔꓯ ꓢꓯꓸ ꓡ ꓝꓲˍ ꓟ ꓠꓬꓲ ꓫꓬꓹ ꓦꓵ ꓟ ꓗꓪ ꓥ ꓥ꓿ ꓝꓮꓲ ꓕꓲ ꓘꓶꓽ ꓠꓬ ꓶꓻ ꓔ ꓢꓴ ꓕꓱ ꓡꓱ ꓐꓯˍ ꓥ꓿ ꓶꓻ ꓔ ꓢꓴ꓾ ꓶꓻ ꓟꓽ ꓥ ꓥ ꓕꓲ ꓐꓱ ꓠꓬ ꓶꓻ ꓶꓻ ꓙꓳ ꓵ ꓔꓯ ꓫꓵꓽ ꓥ꓿ ꓶꓻ ꓔ ꓟ ꓟꓲ ꓟꓽ ꓶꓻ ꓔ ꓟ ꓟꓲ ꓔꓯ ꓐꓯ꓾ ꓶꓻ ꓔ ꓟ ꓔꓯ ꓐꓯ ꓫꓵꓽ ꓥ ꓥ꓿ ꓮ ꓠꓱ ꓕꓯ ꓠꓬ ꓶꓻ ꓔ ꓟ ꓠꓬ ꓮ-ꓐ-ꓡ-ꓦ ꓞꓲꓼ ꓤ ꓡꓯꓹ ꓤ ꓥ ꓟ ꓬꓲ-ꓢꓷ-ꓡꓰ ꓓꓴ ꓥ ꓥ꓿ ꓟꓽ ꓶꓻ ꓔ ꓢꓴ ꓠꓬ ꓮ-ꓐ-ꓡ-ꓦ ꓞꓲꓼ ꓤ ꓡꓯꓹ ꓤ ꓟꓽ ꓥ ꓕꓲ ꓐꓯ ꓫꓵꓽ꓿ ꓡꓯ ꓟꓲ ꓠꓬꓲꓸ ꓠꓬꓲ ꓟ ꓦꓬꓼ ꓠꓬꓲ ꓗꓪ ꓠꓬꓲ ꓶꓻ ꓔ ꓟ ꓔꓯ ꓟ ꓠꓲ ꓖꓳ ꓓꓱ ꓔꓬ ꓟ ꓔꓯ ꓐꓯ ꓫꓵꓽ꓿ ꓦ ꓗꓪ ꓫꓬꓹ ꓦꓵꓽ ꓟ ꓔꓯ ꓐꓯ ꓫꓵꓽ꓿ ꓮ ꓕꓯ ꓶꓻ ꓔ ꓟ ꓠꓬ ꓠꓲꓹ ꓟ ꓗꓪ ꓶꓻ ꓔ ꓥ ꓐꓯ ꓫꓵꓽ꓿ ꓠꓲꓹ ꓟ ꓬꓲ ꓫꓵꓼ ꓑꓶꓸ ꓡꓰ ꓟ ꓔꓯ ꓐꓯ ꓫꓵꓽ ꓥ ꓥ꓿ ꓫꓬꓹ ꓦꓵꓽ ꓗꓷ ꓢꓴ ꓕꓲ ꓣꓳ ꓠꓬ ꓠꓲꓹ ꓟ ꓗꓪ ꓬꓲ ꓫꓵꓼ ꓑꓶꓸ ꓡꓰ ꓟ ꓕꓱ ꓟ ꓔꓯ ꓶꓻ ꓔ ꓢꓴ ꓕꓱ ꓡꓱ ꓐꓯ ꓫꓵꓽ ꓥ ꓥ꓿ ꓮ ꓕꓯ ꓶꓻ ꓔ ꓢꓴ ꓐꓯˍ ꓟ ꓠꓬ ꓣꓳ-ꓟ 2 ꓕꓱ 29꓾ ꓒꓲ-ꓡꓲ-ꓒꓲ 3 ꓕꓱ 3 ꓝꓲꓸ꓾ ꓗꓳ-ꓡꓳ-ꓫꓵ 2 ꓕꓱ 11 ꓗꓪ ꓐꓯ ꓔ ꓥ꓿ ꓕꓲ ꓟꓯꓼ ꓝꓲꓸ ꓗꓪ ꓶꓻ ꓔ ꓢꓴ ꓐꓯ ꓔ ꓥ꓿ ꓧꓪꓽ ꓗꓪ ꓶꓻ ꓔ ꓟ ꓟꓽ ꓥ ꓐꓱ ꓫꓵꓽ ꓥ꓿ ꓕꓱ ꓟ ꓠꓬ ꓠꓲꓹ ꓟ ꓗꓪ ꓶꓻ ꓔ ꓟ ꓥ꓿ ꓠꓲꓹ ꓟ ꓗꓪ ꓶꓻ ꓔ ꓟ ꓠꓬ ꓠꓲꓹ ꓟ ꓬꓲ ꓫꓵꓼ ꓑꓶꓸ ꓡꓰˍ ꓟ ꓦ ꓗꓪ ꓫꓬꓹ ꓦꓵꓽˍ ꓟ ꓠꓲꓹ ꓟ ꓗꓪ ꓬꓲ ꓫꓵꓼ ꓒꓬꓱꓼ ꓡ ꓝꓲˍ ꓟ ꓡ ꓞꓳ ꓫꓵꓼ ꓒꓬꓱꓼ ꓡ ꓟ ꓕꓱ ꓟ ꓔꓯ ꓐꓯ ꓔ ꓫꓵꓽ ꓥ ꓥ꓿ ꓮꓽ ꓝꓮꓲ ꓬꓲ ꓟꓶ ꓕꓲ ꓘꓶꓽ ꓟ ꓠꓬ ꓬꓲ ꓫꓵꓼ ꓚꓰꓼ ꓔ ꓟ ꓕꓱ ꓡꓱ ꓐꓯˍ ꓥ꓿ ꓬꓲ ꓫꓵꓼ ꓚꓰꓼ ꓔ ꓟ ꓐꓯˍ ꓟ ꓕꓱ ꓕꓲ ꓘꓶꓽ ꓠꓬ 2 ꓡꓱꓼ 5 ꓕꓱ 17 ꓗꓪ ꓙꓳˍ ꓥ ꓥ꓿ ꓖ-ꓡ-ꓕꓲ-ꓬ 6 ꓕꓱ 15 ꓗꓪ ꓟꓲ ꓙꓳˍ꓿ ꓬꓲ ꓫꓵꓼ ꓚꓰꓼ ꓔ ꓟ ꓖꓳ ꓡꓱ ꓠꓬ ꓬꓲ ꓡꓵ ꓚꓰꓼ ꓔ ꓟ ꓠꓬ ꓫꓵꓽ ꓔꓯ ꓐꓯˍ꓿ ꓮꓸ ꓓꓯꓼ ꓬꓲ ꓪꓽ ꓚꓰꓼ ꓟ ꓔꓯ ꓐꓯˍ ꓥ ꓥ꓿ ꓟꓵꓽ ꓚꓰꓼ ꓟꓲ ꓚꓰꓼ ꓟ ꓮꓸ ꓓꓯꓼ ꓬꓲ ꓪꓽ ꓚꓰꓼ ꓟ ꓖꓳ ꓟ ꓠꓬ ꓬꓲ ꓡꓵ ꓚꓰꓼ ꓟ꓿ ꓬꓲ ꓡꓵ ꓚꓰꓼ ꓔ ꓟ ꓖꓳ ꓟ ꓠꓬ ꓝꓴꓲ ꓠꓯꓸꓼ ꓗꓪ ꓓꓵꓽ ꓡꓰꓳ꓾ ꓫꓵꓻ ꓟ ꓠꓯꓸꓼ ꓗꓪ ꓓꓵꓽ ꓡꓰꓳ꓿ ꓕꓱ ꓟ ꓑꓶꓸ ꓓꓴ ꓬꓲ ꓫꓵꓼ ꓕꓲ ꓧꓪꓸ ꓚꓰꓼ ꓠ ꓗꓷ ꓡꓰꓳ꓿ ꓮ ꓕꓯ ꓬꓲ ꓫꓵꓼ ꓕꓲ ꓧꓪꓸ ꓚꓰꓼ ꓟ ꓠꓲ ꓖꓳ ꓓꓱ ꓬꓲ ꓑꓲꓹ ꓕꓱ ꓟ ꓚꓰꓼ ꓬꓲ ꓫꓵꓽ ꓟꓽ ꓥ ꓥ꓿ ꓦ ꓕꓲ ꓒꓳꓹ ꓗꓪ ꓬꓲ ꓫꓵꓼ ꓡ ꓞꓳ ꓫꓵꓼ ꓒꓬꓱꓼ ꓡ ꓠꓹ ꓟ ꓚꓰꓼ ꓟ ꓕꓱ ꓟ ꓔꓯ ꓐꓯˍ ꓥ ꓥ꓿ ꓫꓬꓹ ꓦꓵꓽˍ ꓟ ꓬꓲ ꓫꓵꓼ ꓚꓰꓼ ꓟ꓿ ꓖꓳ ꓡꓱ ꓠꓬꓲ ꓬꓲ ꓫꓵꓼ ꓚꓰꓼ ꓔ ꓢꓴ ꓠꓬ ꓮꓽ ꓟ ꓔꓯ ꓫꓱꓸ ꓡꓰˍ ꓐꓯˍ꓾ ꓙꓲ-ꓢꓴ ꓔꓯ ꓫꓱꓸ ꓡꓰˍ꓾ ꓚꓰꓼ ꓢꓴ ꓪꓴ-ꓢ ꓔꓯ ꓫꓱꓸ ꓡꓰˍ ꓥ ꓓꓴ ꓥ꓿ ꓔꓯ ꓫꓬꓹ ꓦꓵꓽˍ ꓟ ꓕꓱ ꓟ ꓠꓬ ꓫꓬꓹ ꓦꓵꓽˍ ꓟ ꓟꓶ ꓡꓰ ꓢꓴ ꓠꓯꓸꓼ ꓗꓪ ꓠꓬ ꓡꓯꓼ ꓫꓴ ꓢꓲꓽ ꓫꓬ ꓟ ꓦ ꓔꓬ ꓡ ꓥ ꓥ꓿ ꓫꓬꓹ ꓦꓵꓽ ꓟꓶ ꓡꓰ ꓟ ꓢꓷꓸ ꓡꓰˍ ꓟ ꓠꓬ ꓢꓲꓽ ꓫꓬ ꓟ ꓦ ꓔꓬ ꓟ ꓔꓯ ꓡꓯꓼ ꓫꓴ ꓢꓲꓽ ꓫꓬ ꓟ ꓦ ꓟꓶˍ ꓥ ꓥ꓿ ꓡꓯꓼ ꓫꓴ ꓢꓲꓽ ꓫꓬ ꓟ ꓦ ꓐꓯ ꓔꓯ ꓢꓲꓽ ꓫꓬ ꓟ ꓦ ꓘꓳ ꓣꓴ ꓟꓶˍ ꓟ ꓔꓯ ꓐꓯ ꓫꓵꓽ ꓥ ꓥ꓿ ꓮ ꓡꓲ ꓐꓯ ꓠꓬ ꓣꓳ ꓡꓲ ꓢꓴ ꓥꓳꓽ ꓗꓪ ꓢꓲꓽ ꓫꓬ ꓟ ꓦ ꓡꓯꓼ ꓫꓴ ꓐꓯ ꓫꓵꓽ ꓗꓷ ꓕꓲ ꓘꓶꓽ ꓙꓳˍ ꓥ ꓥ꓿ ꓮ ꓕꓯ ꓢꓲꓽ ꓫꓬ ꓟ ꓦ ꓡꓯꓼ ꓫꓴ ꓟ ꓠꓲ ꓢꓲꓽ ꓫꓬ ꓟ ꓦ ꓟꓶ ꓡꓰ ꓗꓸ ꓠꓯꓸ ꓢꓲ ꓢꓲꓽ ꓫꓬ ꓟ ꓦ ꓗꓪ ꓐꓰ ꓣꓳ ꓔꓯ ꓪꓴ-ꓢ ꓟꓬꓱꓽ ꓗꓪ ꓣꓱꓽ ꓙ ꓠꓽ ꓟ ꓡꓯꓼ ꓫꓴ ꓬꓲ ꓫꓵꓽ ꓬꓲ ꓙꓵꓽ ꓣꓳ ꓙꓲ ꓠꓲꓹ ꓔꓯ ꓛꓳ ꓢꓲ ꓖꓶ ꓡ ꓟ꓾ ꓣꓳ ꓐ ꓡ ꓟ ꓔꓯ ꓛꓳ ꓢꓲ ꓖꓶ ꓡ ꓟ ꓖꓳ ꓟ ꓔꓯ ꓐꓯ ꓫꓵꓽ ꓥ ꓥ꓿ ꓥꓪ ꓟꓲ ꓡꓯꓼ ꓫꓴ ꓢꓲꓽ ꓫꓬ ꓟ ꓦ ꓐꓯˍ ꓟ ꓠꓲ ꓢꓲꓽ ꓫꓬ ꓟ ꓦ ꓬꓲ ꓚꓲ ꓛꓬ ꓣꓳ ꓠꓯꓸꓼ ꓗꓪ ꓔꓬ ꓡ ꓟ ꓕꓱ ꓟ ꓔꓯ ꓐꓯ ꓫꓵꓽ ꓥ ꓥ꓿ ꓣꓳ ꓔꓯ ꓫꓬꓹ ꓦꓵ ꓖꓶ ꓡ꓾ ꓣꓳ ꓔꓯ ꓫꓵꓼ ꓑꓶꓸ ꓡꓰ ꓝꓲ꓾ ꓣꓳ ꓔꓯ ꓫꓵꓼ ꓚꓰꓼ ꓖꓶ ꓢꓲ ꓠꓬꓲ ꓣꓳ ꓠꓯꓸꓼ ꓗꓪ ꓔꓬ ꓖꓴ ꓣꓴˍ ꓟ ꓠꓲꓹ ꓟ ꓗꓪ ꓔꓬ ꓟ꓿ ꓖꓳ ꓡꓱ ꓠꓬꓲ ꓣꓳ ꓖꓳ ꓓꓱ ꓕꓱ ꓟ ꓠꓬ ꓫꓵꓽ ꓥ ꓐꓯˍ꓾ ꓢꓲꓽ ꓫꓬ ꓟ ꓦ ꓔꓬ ꓖꓴ ꓦꓲ ꓥ ꓣꓳ ꓥ꓿ ꓢꓲꓽ ꓫꓬ ꓟ ꓦ ꓔꓬ ꓖꓴ ꓥ ꓕꓱ ꓡꓱ ꓐꓯˍ ꓫꓵꓽ꓿ ꓕꓲ ꓡꓱꓼ 6 ꓕꓱ 16 17 ꓗꓪ ꓥ꓿ ꓠꓴ ꓪꓽ ꓚꓲ ꓛꓬ ꓗꓳꓸ ꓓꓵ ꓠꓬ ꓪꓴ-ꓢ ꓦ ꓔꓬ ꓖꓴ ꓥ ꓙꓳ꓾ ꓪꓴ-ꓢ ꓔꓬ ꓖꓴ ꓪꓴ-ꓢ ꓦꓲ ꓥ ꓙꓳ꓿ ꓕꓱ ꓡꓱ ꓐꓯ ꓫꓵꓽ ꓥ꓿ ꓪ ꓠꓬ ꓪꓴ-ꓢ ꓦ ꓣꓳ ꓠꓯꓸꓼ ꓗꓪ ꓔꓬ ꓢꓲꓽ ꓫꓬ ꓟ ꓦ ꓡꓰ ꓣꓳ ꓔꓯ ꓫꓬꓹ ꓦꓵ ꓖꓶ ꓡ꓿ ꓫꓬꓹ ꓦꓵ ꓖꓶ ꓢꓲ ꓣꓳ ꓠꓯꓸꓼ ꓗꓪ ꓔꓬ꓿ ꓮ ꓕꓯ ꓣꓳ ꓠꓯꓸꓼ ꓗꓪ ꓡꓯꓼ ꓫꓵ ꓬꓲ ꓫꓵꓼ ꓬꓲ ꓫꓵꓼ ꓑꓶꓸ ꓡꓰ ꓠꓹ ꓟ ꓟꓬꓱꓽ ꓬꓰ ꓔꓬ ꓫꓵꓽ ꓥ ꓥ꓿ ꓣꓳ ꓔꓯ ꓝꓴꓲ ꓖꓴ ꓟꓳꓸ ꓖꓶ꓾ ꓣꓳ ꓛꓬꓻ ꓗꓷ ꓥꓳꓽ ꓗꓷ ꓟ ꓔꓯ ꓟꓳꓸ ꓖꓶ꓾ ꓣꓳ ꓔꓯ ꓫꓬꓹ ꓔꓱꓹ ꓖꓶ꓾ ꓣꓳ ꓔꓯ ꓧꓪꓸ ꓛꓲꓽ ꓡ ꓝꓲ꓿ ꓪꓴ-ꓢ ꓐꓯ ꓘꓶ ꓵ ꓕꓯ ꓣꓳ ꓔꓯ ꓙꓽ ꓜꓲꓼ ꓡ ꓝꓲ꓿ ꓕꓲ ꓗꓹ ꓕꓲ ꓧꓪꓸ ꓣꓳ ꓵ ꓟꓽ ꓙꓽ ꓜꓲꓼ ꓕꓱ ꓡꓯ ꓵ ꓗꓳꓸ ꓬꓰ꓿ ꓗꓸ ꓠꓯꓸ ꓡꓽ ꓢꓲ ꓡꓽ ꓢꓲ ꓵ ꓕꓯ ꓠꓲꓹ ꓟ ꓗꓪ ꓞꓰꓹ ꓓꓵꓽ ꓙꓽ ꓧꓪꓸ ꓛꓲꓽ ꓡ ꓢꓲ ꓟꓸ ꓟꓲ ꓕꓲ ꓫꓵꓽ ꓓꓵꓽ ꓙꓽ ꓓꓳ ꓡ꓿ ꓮ ꓟ ꓢꓲꓽ ꓫꓬ ꓟ ꓦ ꓡꓰ ꓣꓳ ꓔꓯ ꓟꓸ ꓖꓶ ꓫꓵꓽ꓿ ꓕꓲ ꓗꓹ ꓕꓲ ꓧꓪꓸ ꓣꓳ ꓛꓬꓻ ꓗꓷ ꓥꓳꓽ ꓗꓷ ꓟ ꓡꓰ ꓣꓳ ꓟꓽ ꓢꓷꓸ ꓢꓷꓸ ꓕꓱ ꓡꓱ ꓗꓳꓸ ꓙꓰ꓿ ꓗꓸ ꓡꓯ ꓟꓲ ꓗꓸ ꓠꓯꓸ ꓕꓯ ꓣꓳ ꓔꓯ ꓓꓵꓽ ꓙꓽ ꓛꓲ ꓡ ꓝꓲ꓿ ꓖꓳ ꓟ ꓠꓬ ꓢꓲꓽ ꓫꓬ ꓟ ꓦ ꓡꓰ ꓣꓳ ꓔꓯ ꓬꓲ ꓫꓵꓼ ꓫꓬꓹ ꓦꓵ ꓖꓶ ꓔꓬ ꓫꓵꓽ꓿ ꓖꓳ ꓡꓱ ꓣꓳ ꓔꓯ ꓢꓷꓸ ꓡ ꓝꓲ ꓐꓯ ꓕꓯ ꓠꓲꓹ ꓟ ꓡꓶꓸ ꓠ ꓗꓹ ꓫꓵꓽ꓿ ꓓꓵꓽ ꓙꓽ ꓧꓪꓸ ꓛꓲꓽ ꓡ ꓠ ꓗꓹ ꓫꓵꓽ꓿ ꓮ ꓠꓬꓲ ꓟꓸ ꓖꓶ ꓔꓬ ꓟꓲ ꓖꓳ ꓡꓯꓼ꓾ ꓮ ꓠꓬꓲ ꓟꓸ ꓖꓶ ꓔꓬ ꓗꓷ ꓖꓳ ꓡꓯꓼ ꓕꓱ ꓡꓱ ꓔꓬ ꓐꓷ ꓠꓬ ꓢꓲꓽ ꓫꓬ ꓟ ꓦ ꓠꓲꓹ ꓟ ꓫꓸ ꓡꓰ ꓐꓯ ꓟ ꓕꓱ ꓟ ꓔꓯ ꓐꓯˍ ꓥ꓿ ꓢꓲꓽ ꓫꓬ ꓟ ꓦ ꓔꓳꓸ ꓢꓰꓼ ꓐꓯ ꓟ ꓟꓲ ꓮ ꓕꓱ ꓟ ꓔꓯ ꓐꓯ ꓫꓵꓽ ꓥ ꓥ꓿ ꓮ ꓡꓲ ꓠꓬ ꓢꓲꓽ ꓫꓬ ꓟ ꓦ ꓡ ꓞꓳ ꓠꓯꓸꓼ ꓗꓪ ꓔꓬ ꓡ ꓠꓬ ꓣꓳ ꓔꓯ ꓡ ꓞꓳ ꓫꓵꓼ ꓒꓬꓱꓼ ꓡ ꓝꓲ꓿ ꓢꓲꓽ ꓫꓬ ꓟ ꓦ ꓕꓱ ꓟ ꓣꓳ ꓠꓯꓸꓼ ꓗꓪ ꓔꓬ ꓡ ꓕꓯ ꓣꓳ ꓔꓯ ꓡ ꓞꓳ ꓫꓵꓼ ꓒꓬꓱꓼ ꓡ ꓝꓲ꓿ ꓣꓳ ꓦ ꓐꓰ ꓪꓴ-ꓢ ꓦ ꓕꓱ ꓟ ꓕꓲ ꓪꓺꓼ ꓕꓱ ꓡꓱ ꓔꓬ ꓕꓯ ꓣꓳ ꓔꓯ ꓠꓬꓲ ꓬꓲ ꓫꓵꓼ ꓬꓲ ꓫꓵꓼ ꓒꓬꓱꓼ ꓡ ꓠꓹ ꓟ ꓬꓲ ꓡꓰ ꓣꓳ ꓔꓯ ꓟꓸ ꓖꓶ ꓔꓬ꓿ ꓬꓳ-ꓦ 7 ꓕꓱ 37 ꓗꓪ ꓐꓰ 39 ꓗꓪ ꓬꓲ ꓫꓵꓼ ꓚꓰꓼ ꓔ ꓟ ꓒꓬꓱꓼ ꓡ ꓝꓲˍ ꓥ ꓕꓱ ꓡꓱ ꓐꓯ ꓔ ꓥ꓿ ꓢꓲꓽ ꓫꓬ ꓟ ꓦ ꓔꓯ ꓐꓯ ꓔ ꓥ꓿ ꓪꓴꓸ ꓠꓯ ꓢꓲꓽ ꓫꓬ ꓟ ꓦ ꓣꓳ ꓠꓯꓸꓼ ꓗꓪ ꓔꓬ ꓕꓯ ꓝꓴꓲ ꓬꓰ ꓠꓲꓹ ꓫꓵˍ ꓟ ꓫꓱꓽ ꓔꓯ ꓮ ꓡꓲ ꓗꓷ ꓡꓰ ꓝꓲˍ ꓟꓶꓽ ꓡꓰ ꓝꓲˍ ꓥ ꓥ꓿ ꓢꓲꓽ ꓫꓬ ꓟ ꓦ ꓣꓳ ꓠꓯꓸꓼ ꓗꓪ ꓬꓲ ꓟꓬꓱꓽ ꓬꓰ ꓡ ꓐꓷˍ ꓠꓬ ꓝꓴꓲ ꓬꓰ ꓠꓲꓹ ꓫꓵˍ ꓟ ꓬꓲ ꓫꓱꓹ ꓕꓱ ꓟ ꓔꓯ ꓟꓶꓽ ꓡꓰ ꓝꓲˍ꓿ ꓢꓲꓽ ꓫꓬ ꓟ ꓦ ꓣꓳ ꓠꓯꓸꓼ ꓗꓪ ꓢꓯꓼ ꓐꓽ ꓡꓰ ꓔꓬ ꓐꓷˍ ꓠꓬ ꓢꓲꓽ ꓫꓬ ꓟ ꓦ ꓠꓲꓹ ꓟ ꓫꓸ ꓡꓰ ꓔꓬ ꓐꓷˍ ꓠꓬ ꓝꓴꓲ ꓬꓰ ꓠꓲꓹ ꓫꓵˍ ꓟ ꓬꓲ ꓫꓱꓹ ꓕꓱ ꓟ ꓪꓴꓽ ꓡ ꓥ ꓥ꓿ ꓪꓴꓸ ꓠꓬꓲ ꓢꓲꓽ ꓫꓬ ꓟ ꓦ ꓐꓰ ꓝꓴꓲ ꓕꓱ ꓟ ꓠꓽ ꓠꓲ ꓕꓲ ꓟ ꓕꓲ ꓫꓵꓽ ꓥ ꓥ꓿ ꓮ ꓕꓯ ꓢꓲꓽ ꓫꓬ ꓟ ꓦ ꓪꓽ ꓠꓬꓲˍ ꓟ ꓣꓳ ꓠꓯꓸꓼ ꓗꓪ ꓐꓲ ꓡ ꓐꓷˍ ꓠꓬ ꓝꓴꓲ ꓬꓰ ꓠꓲꓹ ꓟꓽ ꓫꓵ꓾ ꓝꓴꓲ ꓔꓯ ꓠꓲꓹ ꓒꓳꓹ꓾ ꓝꓴꓲ ꓔꓯ ꓠꓲꓹ ꓜꓳ ꓕꓱ ꓡꓱ ꓗꓹ ꓟ ꓬꓲ ꓫꓱꓹ ꓣꓳ ꓠꓯꓸꓼ ꓗꓪ ꓙꓳ ꓡ ꓥꓳ꓿ ꓝꓴꓲ ꓬꓰ ꓠꓲꓹ ꓫꓵˍ ꓟ ꓝꓴꓲ ꓔꓯ ꓢꓲꓼ ꓙꓰˍ ꓟ ꓠꓲꓹ ꓟ ꓙꓳˍ ꓐꓷˍ ꓠꓬ ꓪꓴ-ꓢ ꓦ ꓔꓯ ꓣꓳ ꓠꓲꓹ ꓟ ꓫꓸ ꓡꓰ ꓝꓲ ꓔꓬ ꓥ꓾ ꓪꓴ-ꓢ ꓦ ꓔꓳꓸ ꓔꓯ ꓢꓲ ꓬꓯꓼ ꓡꓰˍ ꓥ ꓐꓯˍ ꓟ ꓣꓳ ꓧꓪꓸ ꓛꓲ ꓠ ꓗꓹ꓿ ꓪꓴ-ꓢ ꓦ ꓡꓱ ꓣꓳ ꓔꓯ ꓙꓲꓽ ꓡ꓾ ꓣꓳ ꓠꓯꓸꓼ ꓗꓪ ꓔꓬ ꓢꓲ ꓬꓲ ꓟꓬꓱꓽ ꓬꓰ ꓡ ꓠꓬ ꓣꓳ ꓝꓴꓲ ꓔꓯ ꓣꓳ ꓧꓪꓸ ꓛꓲꓽ ꓡ꓿ ꓣꓳ ꓔꓯ ꓝꓴꓲ ꓮ ꓔꓯ ꓟꓲ ꓟꓽ ꓙꓳ ꓗꓷ ꓡꓰ ꓝꓲˍ ꓟ ꓠꓬ ꓟꓽ ꓥ ꓥ꓿ ꓝꓴꓲ ꓔꓯ ꓟꓳꓸ ꓖꓶ ꓔꓬ ꓫꓵꓽ ꓥ ꓥ꓿ ꓣꓳ ꓔꓯ ꓬꓲ ꓫꓵꓼ ꓬꓲ ꓫꓵꓼ ꓒꓬꓱꓼ ꓡ ꓠꓹ ꓟ꓾ ꓡꓯꓼ ꓫꓵ ꓡꓯꓼ ꓫꓵ ꓪꓴꓽ ꓡ ꓠꓹ ꓟ꓾ ꓚꓰꓼ ꓢꓴ ꓢꓲ ꓒꓽ ꓔꓯ ꓡꓯꓼ ꓢꓲ ꓫꓱꓸ ꓡꓰ ꓠꓹ ꓟ꓾ ꓢꓲꓽ ꓫꓬ ꓟ ꓡꓯ ꓜꓲ ꓪ ꓜꓲ ꓪ ꓜꓲ ꓢꓲꓽ ꓫꓬ ꓡ ꓠꓹ ꓟ꓾ ꓣꓳ ꓔꓯ ꓕꓱ ꓡꓱ ꓫꓬꓹ ꓦꓵ ꓖꓶ ꓔꓬ ꓥ ꓥ꓿ ꓢꓲꓽ ꓫꓬ ꓟ ꓣꓳ ꓠꓯꓸꓼ ꓗꓪ ꓔꓬ ꓢꓴ ꓬꓲ ꓙꓬ ꓔꓯ ꓙꓳ ꓢꓲ ꓥ ꓟꓶ ꓕꓲ ꓟ ꓥ꓿ ꓝꓮꓲ ꓕꓲ ꓘꓶꓽ ꓟ ꓠꓬ ꓢꓲꓽ ꓫꓬ ꓟ ꓦ ꓣꓳ ꓠꓯꓸꓼ ꓥ ꓫꓴꓹ ꓣꓴ ꓟꓶˍ ꓟ ꓗꓪ ꓐꓰ ꓣꓳ ꓟꓶˍ ꓟ ꓥ꓾ ꓫꓴꓹ ꓣꓴ ꓟꓶˍ ꓟ ꓗꓪ ꓐꓰ ꓣꓳ ꓟꓶˍ ꓟ ꓡꓲ ꓫꓵꓽ ꓕꓲ ꓫꓵꓽ ꓟ ꓠꓬ ꓢꓲꓽ ꓫꓬ ꓡꓰ ꓝꓲˍ ꓟ ꓥ ꓥ꓿ ꓡꓲ ꓝꓲˍ ꓟ ꓥ ꓠꓬ ꓞꓲꓽ ꓫꓬ ꓡꓰ ꓝꓲˍ ꓟ ꓥ꓿ ꓟꓬꓱꓽ ꓕꓱ ꓟ ꓥ ꓥ꓿ ꓕꓱ ꓡꓱ ꓬꓰ ꓖꓶ ꓔꓬ ꓥ ꓥ꓿ ꓢꓲꓽ ꓫꓬ ꓡꓰ ꓝꓲ ꓥ ꓠꓬ ꓞꓲꓽ ꓫꓬ ꓡꓰ ꓝꓲˍ ꓟ ꓟꓬꓱꓽ ꓬꓰ ꓔꓬ ꓥ꓿ ꓪꓴ-ꓢ ꓦ ꓣꓳ ꓠꓯꓸꓼ ꓗꓪ ꓔꓬ ꓡ ꓕꓯ꓾ ꓢꓲꓽ ꓫꓬ ꓟ ꓦ ꓣꓳ ꓠꓯꓸꓼ ꓗꓪ ꓔꓬ ꓡ ꓕꓯ꓾ ꓢꓲꓽ ꓫꓬ ꓟ ꓦ ꓡꓰ ꓣꓳ ꓔꓯ ꓝꓴꓲ ꓖꓴ ꓟꓳꓸ ꓖꓶ ꓡ ꓕꓯ꓾ ꓪ ꓜꓲ ꓪ ꓜꓲ ꓫꓬꓻ ꓡꓰ ꓠꓹ ꓟ ꓮꓸ ꓫꓵ ꓟꓬꓱꓽ ꓬꓰ ꓔꓬ꓾ ꓞꓲꓽ ꓫꓬꓻ ꓡꓰ ꓝꓲˍ ꓟ ꓟꓬꓱꓽ ꓬꓰ ꓔꓬ ꓥ ꓥ꓿ ꓕꓲ ꓡꓱꓽ 6 ꓕꓱ 11 ꓕꓱ ꓡꓱ ꓐꓯ ꓔ ꓥ꓿ ꓢꓲꓽ ꓫꓬ ꓡꓰ ꓝꓲˍ ꓟ ꓠꓬ ꓪꓴ-ꓢ ꓬꓲ ꓦ ꓗꓪ ꓐꓰ ꓞꓲꓽ ꓫꓬ ꓟꓶ ꓡꓰ ꓝꓲ ꓢꓲ꓾ ꓟꓲ ꓠꓯ ꓕꓱ ꓟ ꓗꓪ ꓐꓰ ꓚꓲꓸ ꓟꓶ ꓡꓰ ꓝꓲ ꓢꓲ꓾ ꓙꓲ ꓫꓬꓻˍ ꓟ ꓚꓬꓹ ꓟꓶ ꓡꓰ ꓝꓲˍ ꓟ ꓥ ꓡꓳ ꓕꓱ ꓡꓱ ꓐꓯˍ ꓥ꓿ ꓟꓲ ꓠꓯ ꓗꓪ ꓐꓰ ꓚꓲꓸ ꓟꓶ ꓡꓰ ꓢꓲ ꓙꓲ ꓫꓬꓻˍ ꓟ ꓚꓬꓹ ꓟꓶ ꓡꓰ ꓝꓲˍ ꓟ ꓠꓬ ꓢꓲꓽ ꓫꓬ ꓡꓰ ꓝꓲˍ ꓟ ꓥ ꓠꓴ ꓥ꓿ ꓖꓳ ꓡꓱ ꓠꓬ ꓢꓲꓽ ꓫꓬ ꓡꓰ ꓝꓲˍ ꓥ ꓐꓯˍ ꓟ ꓕꓱ ꓟ ꓠꓬ ꓣꓳ ꓝꓴꓲ ꓣꓳ ꓛꓬꓻ ꓖꓴ ꓥꓳꓽ ꓖꓴ ꓔꓯ ꓞꓲꓽ ꓫꓬ ꓡꓰ ꓝꓲˍ ꓟ ꓕꓱ ꓟ ꓔꓯ ꓐꓯˍ ꓥ ꓥ꓿ ꓢꓲꓽ ꓫꓬ ꓡꓰ ꓝꓲˍ ꓐꓯˍ ꓕꓯ ꓣꓳ ꓛꓬꓻ ꓖꓴ ꓥꓳꓽ ꓖꓴ ꓔꓯ ꓞꓲꓽ ꓫꓬ ꓡꓰ ꓝꓲˍ ꓟ ꓕꓱ ꓟ ꓔꓯ ꓐꓯ ꓫꓵꓽ ꓥ ꓥ꓿ ꓖꓳ ꓡꓱ ꓠꓬ ꓢꓲꓽ ꓫꓬ ꓡꓰ ꓝꓲ ꓔꓯ ꓞꓲꓽ ꓫꓬ ꓡꓰ ꓝꓲ ꓥ꓿ ꓣꓳ ꓔꓯ ꓡꓯꓼ ꓫꓵ ꓡꓯꓼ ꓫꓵ ꓣꓳ ꓝꓴꓲ ꓛꓬꓻ ꓖꓴ ꓥꓳꓽ ꓖꓴ ꓔꓯ ꓡꓯꓼ ꓫꓵ ꓞꓲꓽ ꓗꓷ ꓕꓯ ꓠꓬ ꓮꓽ ꓟ ꓔꓯ ꓫꓱꓸ ꓡꓰ꓾ ꓙꓲ ꓫꓬ ꓢꓴ ꓪꓴ-ꓢ ꓔꓯ ꓟꓽ ꓫꓱꓸ ꓡꓰ꓾ ꓪꓴ-ꓢ ꓔꓯ ꓡꓯꓼ ꓫꓵ ꓡꓯꓼ ꓫꓵ ꓫꓱꓸ ꓡꓰ ꓥ꓿ ꓪꓴ-ꓢ ꓡꓰ ꓐꓯˍ ꓟ ꓠꓬ ꓥꓪ ꓠꓬ ꓢꓲꓽ ꓫꓬ ꓢꓴ ꓥ ꓠꓬꓲ ꓠꓴ ꓪꓽˍ ꓟꓲ ꓢꓲꓽ ꓫꓬ ꓠ ꓗꓹ ꓡꓳ ꓕꓱ ꓡꓱ ꓐꓯ ꓫꓵꓽ ꓥ꓿ ꓖꓳ ꓡꓱ ꓠꓬ ꓪꓴ-ꓢ ꓡꓰ ꓐꓰ ꓢꓲꓽ ꓫꓬ ꓟ ꓒꓬꓱꓼ ꓡ ꓠꓹ ꓟ ꓠꓬ ꓞꓲꓽ ꓫꓬ ꓡꓰ ꓝꓲ ꓠ ꓗꓹ꓾ ꓛꓬꓻ ꓖꓴ ꓥꓳꓽ ꓖꓴ ꓔꓯ ꓡꓱꓸ ꓦ ꓗꓷ ꓠ ꓗꓹ꓿ ꓡꓯꓼ ꓫꓵ ꓡꓯꓼ ꓫꓵ ꓕꓱ ꓡꓱ ꓞꓲꓽ ꓫꓬ ꓡꓰ ꓝꓲˍ ꓟ ꓗꓪ ꓐꓰ ꓟꓬꓽ ꓠꓬꓲ ꓟꓬꓽ ꓠꓬꓲ ꓮꓽ ꓟ ꓔꓯ ꓫꓱꓸ ꓡꓰ꓾ ꓙꓲ ꓫꓬ ꓢꓴ ꓪꓴ-ꓢ ꓔꓯ ꓫꓱꓸ ꓡꓯꓽ ꓥ ꓥ꓿ ꓪꓴ-ꓢ ꓒꓬꓱꓼ ꓡ ꓥ ꓐꓱ ꓫꓵꓽ ꓟꓽ ꓥ ꓥ꓾ ꓪꓴ-ꓢ ꓡꓲ ꓐꓰ ꓢꓲꓽ ꓫꓬ ꓢꓴ ꓒꓬꓱꓼ ꓡ ꓥ ꓕꓱ ꓡꓱ ꓐꓱ ꓫꓵꓽ ꓥ ꓥ꓿ 1 ꓒꓲ-ꓕꓱ 1 ꓕꓱ 15 ꓗꓪ ꓐꓰ 16 ꓗꓪ ꓐꓯ ꓔ ꓥ ꓥ꓿ ꓖꓳ ꓡꓱ ꓠꓬꓲ ꓫꓬꓹ ꓦꓵꓻ ꓟ ꓐꓰ ꓢꓲꓽ ꓫꓬ ꓡꓲ ꓝꓲˍ ꓟ ꓐꓯˍ ꓟ ꓠꓬ ꓟꓽ ꓫꓱꓸ ꓓꓴ ꓮꓽ ꓟꓬꓹ ꓟꓽ ꓙꓳˍ ꓥ꓿ ꓫꓬꓹ ꓦꓵꓻ ꓟ ꓐꓰ ꓢꓲꓽ ꓫꓬ ꓡꓲ ꓝꓲˍ ꓟ ꓐꓯˍ ꓟ ꓠꓬ ꓑ ꓕꓲ ꓒ ꓠꓶꓽ ꓥꓳ꓿ ꓫꓬꓹ ꓦꓵꓻ ꓟꓶ ꓢꓴ ꓠꓬ ꓢꓲꓽ ꓫꓬ ꓡꓲ ꓟ ꓪꓴꓸ ꓔꓴˍ ꓫꓵꓽ ꓥ ꓥ꓿ ꓫꓬꓹ ꓦꓵꓻ ꓟꓶ ꓡꓰ ꓢꓴ ꓔꓬ ꓠꓬ ꓢꓲꓽ ꓫꓬ ꓡꓲ ꓟ ꓪꓴꓸ ꓔꓴ ꓔꓬ ꓫꓵꓽ꓿ ꓮ ꓕꓯ ꓢꓲꓽ ꓫꓬ ꓡꓲ ꓟ ꓗꓪ ꓪ ꓜꓲ ꓪ ꓜꓲ ꓫꓬ ꓡꓲ ꓠꓹ ꓟ ꓠꓬ ꓞꓲꓽ ꓫꓬ ꓡꓲ ꓠ ꓗꓹ ꓫꓵꓽ꓿ ꓪ ꓜꓲ ꓪ ꓜꓲ ꓞꓲꓽ ꓩꓴ꓿ ꓮ ꓕꓯ ꓞꓲꓽˍ ꓟ ꓕꓱ ꓟ ꓠꓬ ꓞꓲꓽˍ ꓟ ꓡꓯꓹ ꓟ ꓕꓱ ꓟ ꓠꓬ ꓮꓸ ꓫꓵ ꓗꓪ ꓐꓰ ꓞꓲꓽ ꓫꓵꓽ ꓥ꓿ ꓬꓰ-ꓢꓴ ꓫꓵꓽ ꓠꓲꓹ ꓮ ꓡꓲ ꓞꓲꓽ ꓫꓵꓽ ꓥ꓿ ꓬꓳ ꓛꓬꓻ ꓖꓴ ꓥꓳꓽ ꓖꓴ ꓬꓲˍ ꓟ ꓕꓱ ꓟ ꓥ ꓥ꓿ ꓠꓲꓹ ꓟ ꓡꓶꓸˍ ꓟ ꓓꓵꓽ ꓙ ꓒꓳꓹ ꓡꓰ ꓡ ꓟ꓿ ꓮ ꓕꓯ ꓪ ꓜꓲ ꓫꓬꓻ ꓡꓰ ꓠꓹ ꓟ ꓢꓲꓽ ꓫꓬ ꓟ ꓦ ꓡꓱ ꓣꓳ ꓠꓯꓸꓼ ꓗꓪ ꓟꓽ ꓫꓬ ꓟ ꓓꓵꓽ ꓡ ꓟ ꓣꓳ ꓔꓯ ꓟꓸ ꓖꓶ ꓡ ꓕꓯ ꓞꓲꓽ ꓩꓴ ꓠ ꓗꓹ ꓥ꓿ ꓮ ꓕꓯ ꓞꓲꓽ ꓩꓴ ꓕꓱ ꓟ ꓠꓬ ꓣꓳ ꓠꓲꓹ ꓟ ꓡꓶꓸ ꓛꓬꓻ ꓬꓲˍ ꓟ ꓕꓱ ꓟ ꓗꓪ ꓐꓰ ꓢꓲ ꓙꓲ-ꓢꓴ ꓫꓵꓽ ꓡꓰ ꓣꓳ ꓔꓯ ꓞꓲꓽ ꓖꓶ ꓡ ꓫꓵꓽ ꓥ ꓥ꓿ ꓮ ꓕꓯ ꓟꓽ ꓛꓬꓻ ꓬꓲ ꓗꓷ ꓔ ꓑꓳꓸ ꓠꓬ ꓞꓲꓽ ꓟꓽ ꓠ꓿ ꓬꓲ ꓟꓲꓽ ꓕꓱ ꓟ ꓠꓷꓼ ꓓꓳꓻ ꓫꓵꓽ꓿ ꓮ ꓕꓯ ꓡꓯꓽ ꓫꓵ ꓡꓯꓽ ꓫꓵ ꓟꓲꓽ ꓔꓲ ꓡꓯꓽ ꓫꓵ ꓡꓯꓽ ꓫꓵ ꓟꓲꓽ ꓔꓲ ꓕꓯ ꓬꓲ ꓟꓲꓽ ꓔꓲ ꓟ ꓒꓵꓽ ꓡꓰ ꓕꓯ ꓬꓲ ꓟꓶ ꓠꓬ ꓬꓲ ꓠꓻ ꓒꓬꓱꓼ ꓡ ꓥ ꓥ ꓝꓴꓲ ꓠ꓿ ꓖꓳ ꓡꓱ ꓙꓲ-ꓢꓴ ꓠꓯꓸꓼ ꓗꓪ ꓖꓳ ꓓꓱ ꓔꓲꓹ ꓟ ꓗꓪ ꓐꓰ ꓫꓬꓹ ꓦꓵ ꓟꓶ ꓡꓰ ꓕꓯ ꓝꓴꓲ ꓞꓲꓽ ꓫꓬ ꓟꓶ ꓡꓰꓳ ꓥ꓿ ꓣꓳ ꓖꓳ ꓓꓱ ꓔꓲꓹ ꓕꓯ ꓝꓴꓲ ꓞꓲꓽ ꓫꓬ ꓟꓶ ꓡꓰꓳ꓿ ꓖꓳ ꓡꓱ ꓟꓲ ꓣꓳ ꓠꓯꓸꓼ ꓗꓪ ꓝꓴꓲ ꓬꓰ ꓠꓲꓹ ꓫꓵˍ ꓟ ꓮꓸ ꓫꓵ ꓙꓳˍ ꓢꓲ ꓥ꓿ ꓝꓴꓲ ꓬꓲ ꓫꓱꓹ ꓕꓱ ꓟ ꓣꓳ ꓠꓯꓸꓼ ꓗꓪ ꓙꓳˍ ꓢꓲ ꓫꓵꓽ꓿ ꓖꓳ ꓓꓱ ꓔꓲꓹ ꓗꓷ ꓕꓯ ꓬꓰ-ꓢꓴ ꓫꓵꓽ ꓡꓰ ꓣꓳ ꓝꓴꓲ ꓞꓲꓽ ꓫꓬ ꓡꓰꓳ ꓐꓯ ꓥ ꓟꓲ ꓬꓲ ꓫꓱꓹ ꓟ ꓠꓲ ꓙꓳˍ ꓢꓲ ꓫꓵꓽ꓿ ꓬꓲ ꓠꓲꓹ ꓫꓵˍ ꓟ ꓬꓲ ꓫꓱꓹ ꓕꓱ ꓟ ꓙꓳˍ ꓫꓵꓽ꓿ ꓖꓳ ꓕꓯ ꓡ ꓞꓳ ꓡꓵ ꓐꓯˍ ꓟ ꓕꓱ ꓟ ꓔꓯ ꓐꓯˍ ꓥ ꓥ꓿ ꓡ ꓞꓳ ꓡꓵ ꓕꓱ ꓟ ꓔꓯ ꓢꓰꓼ ꓕꓱ ꓡꓱ ꓐꓯˍ ꓥ ꓕꓯꓼ ꓢꓰꓼ꓿ ꓖ-ꓡ-ꓕꓲ-ꓬ 2 ꓕꓱ 20 ꓗꓪ ꓡ ꓞꓳ ꓡꓵ ꓕꓱ ꓟ ꓔꓯ ꓡꓯꓼ ꓢꓴ ꓐꓰ ꓕꓲ ꓪꓽ ꓕꓯꓼ ꓕꓱ ꓡꓱ ꓐꓯˍ ꓫꓵꓽ꓿ ꓮ ꓟ ꓠꓲ ꓦ ꓡꓱ ꓢꓴ ꓔꓯ ꓐꓯ ꓠꓬꓲˍ ꓫꓵꓽ꓿ ꓦ ꓡꓱ ꓢꓴ ꓠꓯꓸꓼ ꓗꓪ ꓝꓴꓲ ꓬꓰ ꓠꓲꓹ ꓫꓵˍ ꓟ ꓬꓲ ꓫꓱꓹ ꓡ ꓞꓳ ꓡꓵ ꓬꓲ ꓫꓱꓹ ꓕꓱ ꓟ ꓢꓯꓸ ꓠꓬꓲˍ ꓫꓵꓽ꓿ ꓮ ꓕꓯ ꓢꓯꓸ ꓠꓬꓲˍ ꓟ ꓑꓶꓸ ꓓꓴ ꓕꓱ ꓟ ꓡꓯꓽ ꓫꓵ ꓢꓯꓼ ꓔꓴ ꓡ ꓕꓯ ꓝꓴꓲ ꓬꓰ ꓠꓲꓹ ꓫꓵˍ ꓟ ꓠꓲꓹ ꓟ ꓡꓯꓽ ꓫꓵ ꓓꓵꓽ ꓡ꓿ ꓡꓯꓽ ꓫꓵ ꓓꓵꓽ ꓡ ꓐꓴ ꓠꓬ ꓡꓯꓽ ꓫꓵ ꓕꓯꓼ ꓔꓶꓸ ꓐꓴ ꓫꓵꓽ ꓥ ꓥ꓿ ꓬꓰ-ꓢꓴ ꓙꓲ-ꓢꓴ ꓐꓰ ꓕꓲ ꓪꓽ ꓡꓯꓼ ꓐꓳ ꓔꓶꓸ ꓓꓴ ꓗꓪ ꓕꓯꓼ ꓗꓷ ꓫꓵꓻ ꓝꓲ꓿ ꓬꓲ ꓫꓱꓹ ꓕꓱ ꓟ ꓟꓽ ꓫꓵ ꓔ ꓑꓳꓸ ꓠꓬ ꓝꓴꓲ ꓬꓰ ꓠꓲꓹ ꓫꓵˍ ꓟ ꓬꓲ ꓫꓱꓹ ꓟꓬꓽ ꓠꓬꓲ ꓟꓬꓽ ꓠꓬꓲ ꓓꓵꓽ ꓡ ꓕꓯ ꓞꓲꓼ ꓫꓬ ꓡꓰ ꓖꓴ ꓟꓽ ꓓ ꓥ꓿ ꓖꓳ ꓡꓱ ꓠꓬ ꓞꓲꓼ ꓫꓬ ꓟꓶ ꓡꓰ ꓠꓹ ꓟ ꓝꓴꓲ ꓬꓰ ꓠꓲꓹ ꓫꓵˍ ꓟ ꓬꓲ ꓫꓱꓽ ꓔꓯ ꓠꓬ ꓫꓵꓻ ꓝꓲ꓾ ꓡ ꓞꓳ ꓡꓱ ꓬꓲ ꓫꓱꓽ ꓔꓯ ꓠꓬ ꓫꓵꓻ ꓝꓲ ꓓꓶ ꓩꓴ ꓗꓷ ꓕꓱ ꓡꓱ ꓐꓯ ꓫꓵꓽ ꓥ ꓥ꓿ ꓖꓳ ꓡꓱ ꓠꓬ ꓣꓳ ꓠꓬ ꓗꓳ ꓓꓵꓽ ꓔꓲꓹ ꓗꓷꓳ꓾ ꓥꓪ ꓝꓴꓲ ꓫꓬꓻ ꓡꓰꓳ꓾ ꓮꓸ ꓫꓵ ꓬꓰˍ ꓟꓲ ꓓ ꓥꓳ ꓕꓱ ꓡꓱ ꓐꓯ ꓕꓯ ꓟꓸ ꓟꓲ ꓟꓽ ꓥ ꓥ꓿ ꓫꓬꓻ ꓡꓰ ꓢꓴ ꓕꓲ ꓣꓳ ꓠꓯꓸꓼ ꓗꓪ ꓝꓴꓲ ꓬꓰ ꓠꓲꓹ ꓫꓵˍ ꓟ ꓬꓲ ꓫꓱꓹ ꓙꓳˍ ꓥ꓿ ꓬꓲ ꓫꓱꓹ ꓕꓱ ꓟ ꓪꓴꓽ ꓡ ꓕꓯ ꓝꓴꓲ ꓠꓯꓸꓼ ꓗꓪ ꓕꓲ ꓧꓪꓹ ꓖꓳ ꓓꓵꓽ ꓡꓰ ꓐ ꓡ ꓥ ꓥ꓿ ꓫꓬꓻ ꓟ ꓠꓯꓸꓼ ꓗꓪ ꓧꓳꓽ ꓓꓵꓽ ꓡꓰ ꓐ ꓡ ꓥ꓿ ꓖꓳ ꓡꓱ ꓠꓬꓲ ꓢꓲꓽ ꓫꓬ ꓟ ꓦ ꓠꓬꓲ ꓣꓳ ꓔꓯ ꓫꓬꓹ ꓦꓵ ꓖꓶ꓾ ꓣꓳ ꓔꓯ ꓫꓬꓻ ꓡꓰ ꓝꓲ ꓠꓹ ꓟ ꓟꓬꓱꓽ ꓬꓲꓻ ꓪꓴꓸ ꓔꓴ ꓗꓷꓳ꓾ ꓗꓳ ꓓꓵꓽ ꓔꓬ ꓕꓯ ꓬꓲꓻ ꓪꓴꓸ ꓔꓴ ꓗꓷꓳ꓾ ꓡꓯꓼ ꓫꓵˍ ꓟꓲ ꓣꓳ ꓠꓯꓸꓼ ꓗꓪ ꓔꓬ ꓢꓲ ꓟꓬꓱꓽ ꓬꓰ ꓔꓬ꓿ ꓮ ꓕꓯ ꓡꓯꓼ ꓫꓵ ꓡꓯꓼ ꓫꓵ ꓫꓬꓻ ꓡꓰ ꓠꓹ ꓟ ꓠꓬ ꓞꓲꓽ ꓠ ꓗꓹ꓾ ꓞꓲꓽˍ ꓟ ꓕꓱ ꓟ ꓠꓬ ꓣꓳ ꓛꓬꓻ ꓣꓷˍ ꓟ꓾ ꓠꓲꓹ ꓟ ꓡꓶꓸˍ ꓟ꓾ ꓬꓲ ꓫꓱꓹ ꓡꓶꓸˍ ꓟ ꓕꓱ ꓟ ꓥ ꓥ꓿ ꓕꓱ ꓟ ꓠꓬ ꓣꓳ ꓕꓲ ꓜꓶ ꓡꓱꓸꓼ ꓙꓳ ꓠ ꓗꓹ ꓫꓵꓽ ꓥ ꓥ꓿ ꓣꓳ ꓟꓽ ꓫꓵ ꓔ ꓑꓳꓸ ꓐꓱ ꓦꓬꓼ ꓠꓹ ꓥ꓿ ꓦ ꓡꓱ ꓔꓬ ꓔ ꓑꓳꓸ ꓞꓲꓽˍ ꓟ ꓡꓯꓹ ꓟ ꓕꓱ ꓡꓱ ꓬꓰ ꓠ ꓗꓹ ꓫꓵꓽ ꓥ꓿ ꓡꓯꓼ ꓫꓵ ꓞꓲꓼ꓾ ꓡꓯꓼ ꓫꓵ ꓠꓯꓸ ꓡꓰ ꓡꓯꓼ ꓫꓵ ꓞꓲꓼ ꓥ꓿ ꓣꓳ ꓐꓴ ꓞꓶꓽ ꓡꓰ ꓕꓱ ꓡꓱ ꓬꓰˍ ꓥꓳ ꓥ꓿ ꓣꓳ ꓗꓳ ꓓꓱꓽˍ ꓟꓲ ꓕꓱ ꓡꓱ ꓬꓰˍ ꓥꓳ꓿ ꓦ ꓕꓲ ꓒꓳꓽ ꓗꓪˍ ꓟꓲ ꓣꓳ ꓞꓳ ꓙꓳˍ ꓟ ꓟꓲ ꓕꓱ ꓡꓱ ꓬꓰ ꓠ ꓗꓹ꓿ ꓮ ꓡꓲ ꓐꓯ ꓠꓬ ꓟꓲ ꓠꓯ ꓕꓱ ꓟ ꓠꓬ ꓝꓴꓲ ꓡꓰ ꓐꓲ ꓞꓹ ꓟ ꓟꓲ ꓠꓯ ꓥ꓿ ꓣꓳ ꓝꓴꓲ ꓐꓲ ꓞꓹ ꓟ ꓟꓲ ꓠꓯ ꓗꓪ ꓢꓯꓸ ꓔꓬ ꓟ ꓑꓶꓸ ꓓꓴ ꓝꓴꓲ ꓠꓬ ꓣꓳ ꓚꓳ ꓡꓳ ꓗꓪ ꓐꓲ ꓞꓹ꓿ ꓮ ꓕꓯ ꓝꓴꓲ ꓕꓱ ꓟ ꓣꓳ ꓠꓯꓸꓼ ꓗꓪ ꓓꓵꓽ ꓡ ꓠꓹ ꓟ ꓬꓲ ꓒꓲꓼ ꓟꓲ ꓬꓲ ꓮꓽ ꓘꓶꓸ ꓧꓪ ꓔꓬ꓿ ꓮ ꓕꓯ ꓬꓲ ꓒꓲꓼ ꓬꓲ ꓧꓪ ꓟꓳ ꓡꓰ ꓠꓬ ꓝꓴꓲ ꓬꓰ ꓠꓲꓹ ꓫꓵˍ ꓟ ꓬꓲ ꓢꓱꓹ ꓕꓱ ꓟ ꓔꓯ ꓢꓯꓸ ꓡ ꓝꓲˍ ꓫꓵꓽ꓿ ꓢꓯꓸ ꓡ ꓝꓲ ꓕꓯ ꓕꓱ ꓟ ꓔꓯ ꓣꓳ ꓡꓯꓽ ꓫꓵ ꓟꓽ ꓡꓱꓸ ꓩꓴ ꓗꓷ ꓠꓬ꓾ ꓟꓽ ꓞꓲꓽ ꓩꓴ ꓗꓷ ꓠꓬ꓾ ꓟꓽ ꓢꓰꓼ ꓩꓴ ꓗꓷ ꓠꓬ꓾ ꓣꓳ ꓔꓯ ꓝꓴꓲ ꓠꓯꓸꓼ ꓗꓪ ꓕꓲ ꓧꓪꓹ ꓧꓳꓽ ꓓꓵꓽ ꓡꓰˍ ꓥ ꓥ꓿ ꓖꓳ ꓡꓱ ꓠꓬ ꓙꓲ ꓣꓳ ꓓꓳ ꓗꓷ ꓡꓰ ꓥ꓿ ꓖꓳ ꓡꓱ ꓟꓽ ꓗꓷ ꓡꓰ ꓠꓹ ꓟ ꓣꓳ ꓠꓬ ꓧꓪꓸ ꓛꓲꓽ ꓢꓲ ꓠꓬꓲ ꓢꓲꓽ ꓫꓬ ꓟ ꓦ ꓐꓰ ꓕꓲ ꓪꓽ ꓫꓱꓽ ꓠ ꓗꓹ꓿ ꓢꓲꓽ ꓫꓬ ꓟ ꓦ ꓡꓰ ꓟꓸ ꓖꓶ ꓡ ꓟ ꓚꓱꓹ ꓗꓪ ꓧꓪꓸ ꓛꓲꓽ ꓠ ꓗꓹ꓿ ꓙꓲ-ꓢꓴ ꓠꓯꓸꓼ ꓗꓪ ꓕꓲ ꓠꓬꓲ ꓡꓰ ꓕꓲ ꓠꓬꓲ ꓬꓲ ꓫꓵꓼ ꓬꓲ ꓫꓵꓼ ꓑꓶꓸ ꓡ ꓠ ꓗꓹ ꓥ ꓥ꓿ ꓠ ꓠꓬꓲ ꓓꓴ ꓙꓳ꓿ ꓟꓽ ꓙꓳ ꓐꓷˍ ꓠꓬ ꓕꓽ ꓗꓪ ꓠꓽ ꓥꓳ ꓥ꓿